ꓮ ꓟꓶ ꓠꓬꓲꓽ ꓘꓶꓽ ꓕꓲ ꓘꓶꓽ ꓗꓪ ꓙꓻ ꓡꓯꓽ ꓘꓳ ꓙꓰˍ ꓥꓳ꓿ ꓠꓬꓲꓽ ꓘꓶꓽ ꓕꓲ ꓘꓶꓽ ꓓꓽ ꓟ ꓗꓪ ꓠꓽ ꓠꓲ ꓙꓲ-ꓣꓴ ꓡ ꓕꓯ ꓬꓲ ꓚꓱꓹ꓾ ꓙꓲ-ꓣꓴ ꓡ ꓕꓯ ꓬꓲ ꓚꓱꓹ ꓐꓯˍ ꓟ ꓠꓬ ꓕꓲ ꓑꓹ ꓕꓳ ꓥꓳ ꓓꓽ ꓟ ꓢꓲꓹ ꓜꓲ ꓠꓬꓲꓽ ꓕꓱ ꓦꓲ ꓢ ꓗꓽ ꓢꓰꓹ ꓦꓲ ꓪꓴꓸ ꓓꓵ ꓑꓲꓸ ꓡꓳ ꓫꓵꓽ ꓠꓬꓲꓽ ꓕꓱ ꓒꓯꓼ ꓡꓯꓼ ꓤ ꓒꓯꓼ ꓡꓯꓼ ꓥ ꓡ ꓕꓽ ꓠꓴ ꓘꓰꓸ ꓘꓰꓸ ꓟꓯ ꓡꓽ ꓙꓳ ꓓꓰꓺ ꓔꓬ ꓢꓲ ꓠꓬꓲ ꓠꓹ ꓠꓬꓹ ꓢꓯꓼ ꓓꓴ ꓓꓵꓽ ꓙꓽ ꓡ꓿ ꓥꓪ ꓓꓻ ꓪ ꓕꓲ ꓑꓹ ꓠꓽ ꓙꓲ-ꓣꓴ ꓓꓳ ꓡ ꓪ ꓐꓯ ꓓꓽ ꓠꓽ ꓠꓴ ꓖꓶ ꓠꓴ ꓡꓱꓼ ꓘꓱ ꓟ ꓧꓪ ꓠ ꓔ ꓥꓳ ꓡꓯ꓿ ꓠꓴ ꓕꓲ ꓗꓪ ꓟꓲꓽ ꓦꓲ ꓠꓲ ꓥ ꓟꓽ ꓓ ꓠ ꓔ ꓟ ꓮꓸ ꓫꓵ ꓙꓳˍ ꓥ꓾ ꓦꓲ ꓟ ꓐꓱꓽ ꓟꓽ ꓓ ꓟ ꓮ ꓡꓲ ꓕꓲ ꓦꓲ ꓙꓳˍ ꓥ ꓐꓯˍ ꓟ ꓔꓯ ꓬꓲ ꓚꓱꓽ ꓟ ꓠꓲꓽ ꓞ ꓙꓽ ꓖꓶ ꓠ ꓔꓳꓸ ꓡꓯꓼ ꓖꓪ ꓠꓶ ꓐꓯ ꓠꓲ ꓕꓱ ꓟ ꓠꓬ ꓧꓪꓽ ꓒꓴ ꓟꓵꓽ ꓗꓪ ꓮꓽ ꓘꓶꓸ ꓙꓳ꓿ ꓟꓲꓽ ꓦꓲ ꓪꓴꓻ ꓡꓳ ꓐꓯˍ ꓟ ꓠꓬ ꓦꓲ ꓤ ꓟꓳꓻ ꓓꓳ ꓡꓰ ꓟꓴꓽ ꓗꓪ ꓛꓲ ꓖꓴ ꓦꓲ ꓮꓽ ꓙꓵ ꓡꓰ ꓧꓶꓽ ꓖꓴ ꓠ ꓢꓱꓹ ꓩꓴ ꓡ ꓟ ꓦꓬꓼ ꓠꓬꓲ ꓟ ꓡꓳꓹ ꓟ ꓔꓱꓹ ꓔꓱꓹ ꓡꓳꓹ ꓟ ꓠꓴ ꓦꓲ ꓛꓲ ꓡ ꓓꓴ ꓟ ꓐꓯ ꓕꓽ ꓠꓽ ꓠꓴ ꓮ ꓡꓲ ꓬꓰ ꓠ ꓔ꓿ ꓡꓱꓼ ꓖꓴ ꓧꓪ ꓠ ꓔ ꓙꓳ ꓟꓲ ꓠꓯ ꓘꓴ ꓗꓪ ꓬꓲ ꓥ ꓟꓽ ꓓꓻ ꓫꓵꓽ ꓗꓪ ꓡꓱꓼ ꓖꓴ ꓧꓪ ꓠ ꓔ꓿ ꓖꓳ ꓟ ꓡꓰ ꓐꓰ ꓟꓸ ꓟꓲ ꓠꓬꓲꓽ ꓘꓶꓽ ꓕꓲ ꓘꓶꓽ ꓗꓪ ꓠꓽ ꓠꓲ ꓙꓲ-ꓣꓴ ꓓꓳ ꓡ ꓕꓯ ꓮ ꓡꓲ ꓬꓰ ꓚꓱꓹ ꓟ ꓔꓯ ꓟꓳꓸ ꓡꓳꓸ ꓠꓬ ꓕꓯ ꓕꓱ ꓡꓱ ꓡꓳꓸ ꓟꓳ ꓓ ꓥ꓿ ꓬꓲꓼ ꓤ ꓠꓬꓲ ꓤ ꓐꓴ ꓬꓲ ꓪꓴꓸ ꓕꓲ ꓚꓱꓹ ꓓꓵꓽ ꓙ ꓒꓳꓹ ꓬꓲꓼ ꓡ ꓟ ꓥ ꓡꓳ꓿ ꓙꓲ-ꓣꓴ ꓓꓳ ꓟꓳꓻ ꓡ ꓕꓯ ꓠꓬ ꓓꓵꓽ ꓙ ꓒꓳꓹ ꓬꓲꓼ ꓡ ꓐꓯ ꓕꓯ ꓠꓬ ꓪꓴ-ꓢ ꓠꓲꓹ ꓒꓴˍ ꓟ ꓠꓯꓸꓼ ꓗꓪ ꓚꓱꓹ ꓬꓲꓼ ꓡ꓿ ꓠꓴ ꓖꓪ ꓫꓱꓽ ꓥꓳꓽ ꓬꓰ ꓖꓶ ꓕ ꓑꓳꓸ ꓡ ꓡ ꓐꓯˍ ꓟ ꓬꓲ ꓟꓸ ꓟꓲꓽ ꓥꓳ꓿ ꓪꓴ-ꓢ ꓚꓱꓹ ꓗꓪ ꓡꓰ ꓡ ꓟꓴꓽ ꓖꓪ ꓕꓳ ꓶ 91 ꓕꓱ 1 ꓝꓲꓸ 7 ꓝꓲꓸ ꓗꓪ ꓡꓳꓸ ꓠꓬ ꓕꓯ ꓟꓳꓻ ꓡꓳꓹ ꓬꓰ ꓢꓴ ꓬꓲ ꓛꓬ ꓗꓴꓸ ꓗꓪ ꓬꓲ ꓶꓻ ꓥꓳꓽ ꓗꓪ ꓛꓬ ꓡꓯ ꓬꓲ ꓶꓻ ꓥꓳꓽ ꓠꓯꓸꓼ ꓗꓪ ꓑꓬ ꓠꓬꓹ ꓡꓯ ꓠꓲꓹ ꓞ ꓪꓴ-ꓢ ꓓꓴ ꓡꓯꓼ ꓟ ꓕꓲ ꓟꓴ ꓒꓬꓱꓽ ꓔ ꓪ꓿ ꓕꓲ ꓟꓴ ꓒꓬꓱꓽ ꓔ ꓥ ꓑꓶꓸ ꓓꓴ ꓮꓽ ꓟ ꓖꓶ ꓪꓴ-ꓢ ꓓꓴ ꓡꓯꓼ ꓗꓪ ꓡꓱꓼ ꓡꓯ ꓡꓱꓼ ꓡꓯ ꓡꓱꓼ ꓡꓯ ꓐꓯˍ ꓟ ꓬꓲ ꓟꓸ ꓟꓲꓽ ꓥ ꓡꓳ꓿ ꓙꓲ-ꓣꓴ ꓓꓳ ꓡ ꓕꓯ ꓧꓪꓸ ꓒ ꓓꓽ ꓟ ꓠꓬ ꓪꓴ-ꓢ ꓡꓰ ꓥꓳ꓿ ꓠꓱꓸ ꓐꓯꓼ ꓬꓰ ꓗꓹ ꓠꓬ ꓥꓳ ꓐꓯ ꓠꓬ ꓮꓽ ꓔꓳꓹ ꓬꓲ ꓖꓪ ꓡꓰ ꓥꓳ꓿ ꓮꓽ ꓠꓱ ꓗꓪ ꓟ ꓡꓱꓼ ꓢꓴ ꓔꓯ ꓟꓳꓸ ꓡꓳꓸ ꓠꓬ ꓕꓯ ꓠꓲ-ꓠꓲ-ꓪꓰ ꓡ ꓞꓳ ꓐꓴ ꓬꓳ-ꓠ 3 ꓕꓱ 5 ꓝꓲꓸ 10 ꓝꓲꓸ ꓗꓪ ꓬꓳ-ꓠ ꓠꓲ ꓕꓲ ꓘꓶꓽ ꓢꓷꓸ ꓙ ꓟꓴ ꓙ ꓩꓴ ꓡ ꓕꓽ ꓪ ꓔꓲꓸ ꓗꓪ ꓐꓰ ꓙꓱꓽ ꓤ ꓗꓪ ꓛꓲ ꓜꓻ ꓟꓽ ꓜꓽ ꓬꓲꓻ ꓙꓰ ꓗꓷ ꓟꓽ ꓓꓳ꓿ ꓓ ꓖꓶ ꓟꓶ ꓐꓴ ꓞꓶꓽ ꓖꓪꓽ ꓘꓴꓽ ꓦ ꓶ ꓟꓲ ꓟꓽ ꓜꓳꓽ ꓪ ꓟꓽ ꓜꓳꓽ ꓪ꓿ ꓪꓴ-ꓢ ꓫꓱꓸ ꓤ ꓙ ꓡꓯ ꓥꓪ ꓠꓴꓽ ꓠꓽ ꓬꓰ ꓥꓳꓽ ꓡꓰ ꓪ ꓛꓬꓼ ꓡꓰ ꓪ ꓥꓳꓽ ꓡꓰ ꓪ ꓐꓯˍ ꓟ ꓕꓱ ꓡꓱ ꓫꓵꓽ ꓓꓵꓽ ꓙ ꓡꓲꓼ ꓗꓴˍ ꓟ ꓠꓲꓹ ꓟ ꓙꓳ ꓡ ꓕꓽ ꓪꓴ-ꓢ ꓠꓲ ꓥ ꓓꓳ ꓡꓯꓼ ꓔꓲ ꓕꓽ ꓡꓱꓼ ꓡꓯ ꓥ ꓓꓳ ꓡꓯꓼ ꓖꓶ ꓧꓽ ꓣꓳ ꓗꓳ ꓢ ꓑꓲꓽ ꓡꓳ ꓩꓴ ꓠꓲ ꓮ ꓶ ꓠꓲ ꓠꓽ ꓕꓲ ꓧꓪꓸ ꓧꓪ ꓠꓽ ꓑꓲꓽ ꓡꓳ ꓩꓴ ꓡ ꓥ ꓬꓲ ꓤ ꓔꓯ ꓖꓶ ꓪꓴ-ꓢ ꓠꓲ ꓠꓽ ꓟꓽ ꓑꓲꓽ ꓡꓳ ꓩꓴ ꓡ꓿ ꓫꓸ ꓟꓳ ꓠꓴ ꓕꓱ ꓡꓱ ꓡꓱꓼ ꓗꓴꓸ ꓢ ꓐꓰ ꓠꓲ ꓥ ꓡꓯ ꓟꓽ ꓥ ꓐꓯ ꓠꓴ ꓫꓬꓹ ꓡꓯ ꓠꓴ ꓡꓲ ꓞꓲ ꓠꓯꓼ ꓗꓪ ꓠꓴ ꓧꓶꓽ ꓡꓰ ꓥꓳ ꓡꓯ꓿ ꓖꓳ ꓡꓱ ꓥ ꓟꓲ ꓠꓴ ꓕꓱ ꓡꓱ ꓔꓲ ꓡꓱꓼ ꓗꓴˍ ꓐꓷ ꓓ ꓖꓶ ꓟꓶ ꓤ ꓤ ꓓꓴ ꓚꓲꓸ ꓠꓬꓲ ꓪꓽ ꓘꓴ ꓠꓬꓲ ꓠꓲꓹ ꓟ ꓡꓶꓸ ꓗꓴꓸ ꓡꓽ ꓗꓴˍ ꓐꓷ ꓗꓹ ꓛꓲ ꓛꓲ ꓚ ꓟꓲ ꓐꓳ ꓢꓴ ꓠꓲ ꓐꓯ ꓕꓽ ꓠꓽ ꓠꓲ-ꓠꓲ-ꓪꓰ ꓐꓴ ꓠꓽ ꓪꓴꓸ ꓕꓲ ꓬꓳ-ꓠ ꓠꓲ ꓟꓸ ꓗꓷ ꓔ ꓑꓳꓸ ꓕꓲ ꓦꓬꓼ ꓘꓳꓼ ꓛꓲ ꓟ ꓠꓽ ꓮꓸ ꓫꓵ ꓘꓶꓻ ꓡꓶꓽ ꓓꓴ ꓟꓽ ꓙꓳ ꓢꓲ ꓡꓲ ꓗꓷ ꓡꓰꓳ ꓙꓳ꓿ ꓗ ꓠꓯꓹ ꓪꓽ ꓥꓶˍ ꓟ ꓬꓰ ꓡ ꓕꓽ ꓢꓲ ꓠꓲ-ꓠꓲ-ꓪꓰ ꓔꓯ ꓐꓯ ꓟꓴ ꓘꓶꓽˍ ꓟ ꓥ ꓐꓯˍ ꓥꓳ꓿ ꓪꓴ-ꓢ ꓠꓽ ꓡꓱꓼ ꓡ ꓢꓴ ꓔꓯ ꓠꓽ ꓡꓱꓼ ꓟꓽ ꓓꓰꓺ ꓣꓳ ꓥ ꓓꓴ ꓡꓯꓼ ꓟ ꓧꓽ ꓡ ꓪ ꓡꓱꓼ ꓟꓽ ꓓꓰꓺ ꓡꓳ꓿ ꓪꓴ-ꓢ ꓟꓽ ꓐꓯˍ ꓡꓱꓼ ꓡꓯ ꓡꓱꓼ ꓡꓯ ꓠꓴ ꓖꓶ ꓡꓱꓼ ꓥ ꓖꓶ ꓡꓱꓼ ꓮꓽ ꓙꓵ ꓡꓱꓼ ꓡꓯ ꓟ ꓠꓴ ꓪꓽ ꓙꓳ ꓟꓶ ꓠꓲꓹ ꓟꓽ ꓫꓸ ꓥꓳ ꓐꓯ ꓠꓬ ꓐꓯ ꓓꓴ ꓟ ꓕꓲ ꓕꓲ ꓥ ꓪ꓿ ꓖꓳ ꓠꓬꓲ ꓠꓲꓹ ꓗꓪ ꓫꓵ ꓓꓴ ꓥ ꓡꓳ꓿ ꓮꓸ ꓓꓯ ꓐꓰ ꓬꓲ ꓪꓽ ꓠꓬ ꓪꓴ-ꓢ ꓓꓴ ꓡꓯꓼ ꓠꓯꓸꓼ ꓗꓪ ꓡꓱꓼ ꓠꓲꓹ ꓟꓽ ꓫꓵ꓿ ꓬꓲ ꓪꓽ ꓢꓶꓹ ꓢꓶ ꓤ ꓛ ꓡꓰ ꓕꓲ ꓠꓬꓲ ꓟ ꓮꓸ ꓫꓵ ꓬꓰ ꓢꓯꓼ ꓕꓵꓼ ꓥ꓿ ꓢꓲ ꓛꓬ ꓐꓴ ꓞꓶꓽ ꓙꓵꓼ ꓢꓲ ꓠꓲ ꓖꓳ ꓓꓱ ꓔꓯ ꓐꓴ ꓞꓶꓽ ꓙꓵꓼ ꓖꓪ ꓮ ꓡꓲ ꓡꓲ ꓙꓵꓼ ꓖꓪ ꓟꓽ ꓒꓬꓱꓼ ꓡ꓿ ꓘꓶꓽ ꓢꓶꓽ ꓒꓬꓽ ꓙꓵꓼ ꓙꓵꓼ ꓟꓽ ꓠ꓿ ꓛꓳꓽ ꓑꓳ ꓠꓯꓸꓼ ꓗꓪ ꓡꓱꓼ ꓠꓬ ꓪꓴ-ꓢ ꓟꓽ ꓟꓳꓻ ꓠ ꓡꓱꓼ ꓠꓬ ꓡꓱꓼ ꓟꓽ ꓘꓪ꓿ ꓠꓴ ꓗꓪ ꓫꓵꓽ ꓡꓱꓼ ꓠꓬ ꓐꓯ ꓪ꓿ ꓬꓲ ꓫꓵꓽ ꓬꓲ ꓙꓵꓽ ꓮꓸ ꓓꓯ ꓠꓬ ꓪꓴ-ꓢ ꓠꓯꓸꓼ ꓗꓪ ꓮ ꓡꓲ ꓬꓰ ꓟꓽ ꓠꓺ ꓟ ꓫꓵꓻ ꓖꓶ ꓫꓵꓻ ꓠ ꓡꓳꓽ ꓥꓳ ꓟ꓾ ꓮ ꓠꓬ ꓓꓶꓽ ꓖꓶ ꓓꓶꓽ ꓗ ꓡꓯꓸ ꓟ꓾ ꓮ ꓡꓲ ꓔ ꓖꓶ ꓔ ꓗ ꓡꓯꓸ ꓟ꓾ ꓟꓽ ꓓꓻ ꓟ ꓥꓳꓽ ꓡꓰꓳ ꓟ ꓛꓬꓻ ꓡꓰꓳ ꓟ ꓐꓯ ꓢꓲ ꓪꓴꓸ ꓗꓪ ꓑꓵꓺ ꓡ ꓕꓽ ꓠꓽ ꓮꓸ ꓓꓯꓽ ꓓꓯ ꓖꓳ ꓠꓬꓲ ꓔꓬ ꓐꓯ ꓟꓴ ꓟꓽ ꓘꓶꓽ ꓡ ꓓꓳ ꓫꓵꓽ꓿ ꓬꓲ ꓪꓽ ꓠꓬ ꓡꓯꓽ ꓘꓪ ꓡꓱꓼ ꓗꓪ ꓡꓱꓼ ꓢꓲ ꓑꓳ ꓗꓸ ꓠꓯꓸ ꓡꓱꓼ ꓚꓲ ꓛꓬ ꓢꓯꓼ ꓕꓵꓼ ꓢꓲ ꓢꓲ ꓒꓬꓽ ꓑꓴ ꓤ ꓞꓳꓹ ꓢꓲ ꓠꓲ ꓚꓲ ꓛꓬ ꓖꓪꓽ ꓓꓴ ꓫꓬꓹ ꓪꓴ-ꓢ ꓔꓯ ꓠꓽ ꓟꓽ ꓪꓽ ꓪꓴꓽ ꓘꓴ ꓚꓲ ꓛꓬ ꓢꓯꓼ ꓔꓯ ꓦ ꓡꓱ ꓐꓳ ꓢꓲ ꓕꓱ ꓡꓱ ꓬꓰ ꓗꓹ ꓠꓬ ꓕꓽ ꓠꓴ ꓫꓸ ꓠꓴ ꓧꓪ ꓐꓯ ꓓꓴ ꓟ ꓪꓴ-ꓢ ꓡꓰ ꓐꓯ ꓡ ꓪ꓿ ꓠꓬꓲꓸ ꓟꓲ ꓣꓳ ꓜꓴꓻ ꓥ ꓟꓲ ꓙꓲ-ꓣꓴ ꓓꓳ ꓡ ꓪ꓾ ꓘꓳ-ꓪꓲ ꓠꓻ ꓓꓴ ꓙꓳ ꓡ ꓪ꓾ ꓐꓱ ꓟꓵ ꓠꓻ ꓫꓵꓽ ꓙꓳ ꓡ ꓪ꓾ ꓐꓯ ꓗꓹ ꓠꓬ ꓢꓲ ꓠꓲ ꓪꓴ-ꓢ ꓔꓯ ꓠꓯꓹ ꓟꓽ ꓡꓱꓼ ꓢꓲ ꓠꓲ ꓚꓲ ꓛꓬ ꓦꓬꓼ ꓚꓲ ꓛꓬ ꓓꓵꓽ ꓙ ꓚꓱꓹ ꓗꓪ ꓡꓱꓼ ꓠꓬ ꓠꓬꓲ ꓟ ꓛꓬ ꓤ ꓐꓴ ꓞꓶꓽ ꓙꓲˍ ꓟ ꓡꓰ ꓐꓰ ꓘꓶꓽ ꓢꓶꓽ ꓙꓲ ꓐꓴ ꓞꓶꓽ ꓙꓲˍ ꓟ ꓡꓰ ꓐꓰ ꓟꓴꓽ ꓠꓷꓹ ꓕ ꓓꓴ ꓕꓽ ꓕ ꓠꓲ ꓪꓴꓸ ꓡꓰ ꓖꓶ ꓕꓽ ꓕ ꓐꓱ ꓫꓬꓼ ꓟꓽ ꓥ ꓕ ꓠ ꓔ ꓥꓳ꓿ ꓛꓳꓽ ꓛꓳꓽ ꓒꓯꓹ ꓔꓯ ꓖꓶ ꓪꓽ ꓠ ꓔ ꓠꓯ ꓥ ꓟꓲ ꓠꓯ ꓗꓪ ꓖꓶ ꓟꓲ ꓠꓯ ꓞꓳ ꓤ ꓖꓶ ꓬꓲ ꓙꓶꓽ ꓔꓯ ꓖꓶ ꓥ ꓠꓴ ꓖꓶ ꓥ ꓖꓶ ꓔꓯ ꓖꓶ ꓮꓸ ꓠ ꓡꓯꓽ ꓘꓳ ꓢꓲ ꓠꓲ ꓗꓳꓸ ꓐꓳ ꓔ ꓑꓳꓸ ꓖꓶ ꓠꓲ ꓢꓳꓹ ꓔꓯ ꓪꓽ ꓓ ꓠꓹ ꓟ ꓐꓱ ꓟ ꓕꓲ ꓔꓱꓹ ꓟ ꓡ ꓬꓲ ꓬꓲ ꓛꓲ ꓥ꓿ ꓖꓳ ꓡꓱ ꓥ ꓟꓲ ꓳꓸ ꓟ ꓔꓯ ꓓꓰꓽ ꓪꓽ ꓪꓴꓽ ꓕꓽ ꓘꓳ ꓐꓯ ꓠꓲꓹ ꓫꓵꓸ ꓬꓰ ꓠꓯ ꓟꓷꓽ ꓠꓷꓹ ꓕ ꓓꓹ ꓫꓵꓹ ꓙꓲ ꓖꓴ ꓟꓽ ꓙꓳ꓿ ꓠꓴ ꓟꓽ ꓢꓯꓼ ꓟꓽ ꓦ ꓦ ꓠꓴ ꓔꓬ ꓐꓯ ꓠꓴ ꓥꓳ꓿ ꓠꓴ ꓢꓯꓼ ꓟꓽ ꓦ ꓔꓯ ꓗꓪ ꓫꓬꓹ ꓙꓳ ꓕꓴ ꓕꓴ ꓥꓳ ꓠꓯ ꓐꓶꓽ ꓓꓰꓽ ꓠ ꓧꓶ ꓠ ꓙꓵꓽ ꓙꓵꓽ ꓥꓳ ꓠꓯ ꓕꓱ ꓡꓱ ꓔ ꓪ꓿ ꓳꓸ ꓟ ꓠꓬ ꓚꓲ ꓛꓬ ꓧꓪ ꓘꓶꓽ ꓢꓶꓽ ꓛꓬ ꓙꓲˍ ꓪ ꓡꓰ ꓐꓰ ꓠꓲ ꓚꓲ ꓛꓬ ꓡꓱꓼ ꓘꓶꓻ ꓚꓲ ꓛꓬ ꓧꓪ ꓠꓬꓹ ꓪ ꓡꓰ ꓐꓰ ꓕꓱ ꓔ꓿ ꓪꓴꓸ ꓕꓯ ꓮ ꓡꓲ ꓔ ꓠꓴ ꓜꓽ ꓘꓹ ꓐꓯ ꓮ ꓘꓶꓸ ꓡꓱꓼ ꓗꓹ ꓢꓲ ꓠꓯ ꓮ ꓠꓬ ꓟꓶ ꓡꓱꓼ ꓘꓶꓽ ꓢꓲ ꓥ ꓠꓲ ꓗꓪ ꓣꓳ ꓔꓱꓹ ꓠꓬ ꓠꓲ ꓪꓴ-ꓢ ꓠꓲ ꓕꓱ ꓡꓱ ꓔꓲ ꓐꓯ ꓡ ꓐꓯ ꓡ ꓐꓷˍ ꓥꓳ꓿ ꓬꓲꓼ ꓤ ꓠꓬꓲ ꓤ ꓐꓴ ꓜꓽ ꓣꓳ ꓥ ꓟꓲ ꓮ ꓪꓯꓼ ꓡꓳꓸ ꓟꓬ ꓛꓲ ꓕꓽ ꓥ ꓜꓽ ꓣꓳ ꓬꓲ ꓐꓹ ꓐ ꓔꓬ ꓐꓯ ꓥ ꓠꓬꓲ ꓕꓶꓻ ꓛꓲ ꓡꓰ ꓓꓶꓽ ꓠ ꓔ꓿ ꓮꓸ ꓫꓵ ꓪꓴꓸ ꓠꓬꓲ ꓠꓴ ꓔꓯ ꓠꓲꓹ ꓫꓵ ꓟ ꓐꓹ ꓟ ꓠꓻ ꓢꓲ ꓐꓯ ꓖꓶ ꓠꓲ ꓟꓽ ꓗꓴꓸ ꓐꓯ ꓖꓶ ꓠꓲ ꓠꓴ ꓙꓲꓽ ꓙꓽ ꓙꓲꓽ ꓓꓰꓽ ꓢꓲ ꓠꓲ ꓶꓻ ꓶꓻ ꓖꓰ ꓠꓬꓲ ꓟꓽ ꓙꓲ ꓟꓽ ꓜꓳꓽ ꓟ ꓓꓰꓽ ꓬꓰ ꓕꓲ ꓫꓵꓽ ꓡꓰ ꓞꓳ ꓡ ꓞꓳ ꓗ ꓡ ꓓꓰꓽ ꓬꓰ ꓢꓲ ꓦ ꓐ ꓛꓲ ꓝꓲꓸ ꓖꓶ ꓢꓲ ꓗꓴꓷꓼ ꓗꓴꓷꓼ ꓡ ꓡ ꓕꓽ ꓣꓳ ꓠꓬ ꓐꓯ ꓦꓶ ꓪꓴꓸ ꓟꓽ ꓧꓪ ꓥꓳ ꓡꓯ꓾ ꓪꓴꓸ ꓡꓰ ꓗ ꓡ ꓐꓯ ꓥꓳ ꓡꓯ꓾ ꓠꓴ ꓕꓽ ꓢꓯꓼ ꓐꓯ ꓥꓳ ꓡꓯ꓾ ꓐꓰ ꓠ ꓗ ꓡ ꓪꓴꓸ ꓡꓯ ꓜꓽ ꓣꓳ ꓔꓯ ꓪꓴꓸ ꓖꓶ ꓜꓽ ꓣꓳ ꓡꓰ ꓟꓽ ꓬꓲ ꓐꓹ ꓐ ꓡꓰ ꓐꓯ ꓟꓽ ꓐꓯ꓿ ꓥ ꓜꓽ ꓠꓽ ꓒꓲꓼ ꓢꓲ ꓧꓪ ꓟꓴ ꓟ ꓥ ꓫꓵꓽ ꓢꓲ ꓢꓯꓼ ꓡ ꓟ ꓥ ꓣꓳ ꓠꓬ ꓗꓹ ꓛꓲ ꓠꓬꓲ ꓑꓮꓲ ꓓꓽ ꓟ ꓬꓰ ꓡꓯ ꓢꓲ ꓐꓯ ꓗ ꓙꓳ꓿ ꓪꓴ-ꓢ ꓠꓲꓹ ꓟ ꓟ ꓪꓴꓸ ꓠꓶ ꓟ ꓪꓴꓸ ꓡꓰ ꓔ ꓐꓱ ꓠꓬꓲ ꓟꓲ ꓣꓳ ꓕꓲ ꓜꓴ ꓥ ꓟꓲ ꓪꓴ-ꓢ ꓙ ꓖꓴ ꓗꓪ ꓛꓳ ꓐ ꓡ ꓘꓴˍ ꓟ ꓢꓯꓼ ꓪ ꓟꓽ ꓙꓳˍ ꓡꓯ꓿ ꓠꓬꓲ ꓟꓲ ꓛꓳ ꓢ ꓠꓯ ꓛ ꓮ ꓡꓲ ꓧꓶꓽ ꓡꓶꓽ ꓧꓶꓽ ꓐꓯ ꓟ ꓮꓽ ꓘꓶꓸ ꓛ ꓮꓽ ꓐꓽˍ ꓟ ꓮꓽ ꓘꓶꓸ ꓓꓶꓽˍ ꓢꓴ ꓠꓯꓸꓼ ꓗꓪ ꓠꓴ ꓓꓵꓽ ꓙꓽ ꓠꓬꓲ ꓜꓽ ꓠꓵ ꓟ ꓔꓯ ꓕꓱ ꓡꓱ ꓓꓵꓽ ꓙꓽ ꓕꓽ ꓮꓽ ꓐꓽˍ ꓟ ꓠꓲ ꓥ ꓜꓳ ꓡ ꓡꓯ ꓔꓲ ꓠ ꓔ ꓥ ꓠꓬꓲꓸ ꓟꓲ ꓠꓴ ꓔꓯ ꓓꓶꓽ ꓠ ꓔ ꓥ ꓢꓲ ꓗꓹ ꓟ ꓔꓯ ꓣꓳ ꓡ ꓡꓯ ꓐꓯ ꓓꓽ ꓡ ꓛꓽ ꓐꓲ ꓘꓴ ꓔꓶ ꓣꓳ ꓙ ꓔꓶ ꓙꓳ ꓕꓽ ꓮ ꓠ ꓦꓲ ꓓꓽ ꓟ ꓗꓪ ꓠꓬꓲꓽ ꓢ ꓧꓶꓸ ꓖꓶ ꓖꓼ ꓚꓳ ꓗꓪ ꓛꓬ ꓥ ꓬꓲ ꓟꓽ ꓟ ꓟ ꓠꓲ ꓦ ꓑ ꓖꓼ ꓟꓶ ꓕꓲ ꓠꓬꓲ ꓟ ꓠꓽ ꓠꓲ ꓬꓲ ꓔꓯ ꓕꓲ ꓕꓶꓻ ꓓꓶꓽ ꓓꓴ ꓢꓪꓸ ꓦ ꓓꓴ ꓟ ꓠꓽ ꓥꓪ ꓕꓶꓻ ꓛꓲ ꓟ ꓠꓽ ꓢꓪꓸ ꓡꓰ ꓳ ꓧꓶ ꓒꓵꓽ ꓔ ꓔꓲ ꓖꓼ ꓒꓵꓽ ꓔ ꓔꓲ ꓠꓲꓹ ꓟ ꓗꓰꓼ ꓒꓵꓽ ꓔ ꓔꓲ ꓓꓶꓽ ꓩꓴ ꓡꓳ꓿ ꓪꓴꓸ ꓡꓰ ꓟꓽ ꓔ ꓮ ꓡꓲ ꓪꓴ-ꓢ ꓖꓶ ꓕꓱ ꓡꓱ ꓗ ꓡ ꓪꓴ ꓫꓵꓽ ꓮ ꓡꓲ ꓥ ꓟꓲ ꓮ ꓡꓲ ꓬꓲ ꓟꓽ ꓠꓺ ꓟ ꓮ ꓠꓬ ꓕꓶꓻ ꓓꓶꓽ ꓖꓶ ꓓꓶꓽ ꓒꓵꓽ ꓖꓳ ꓟ ꓠꓬꓲꓸ ꓟꓬ ꓟꓽ ꓓꓻ ꓟ ꓥꓳꓽ ꓡꓰ ꓟ ꓬꓲ ꓟꓽ ꓪ ꓡꓰ ꓟ ꓛꓬ ꓡꓰ ꓟ ꓜꓳꓽ ꓟꓽ ꓜꓳꓽ ꓟ ꓐꓯ ꓢꓲ ꓕꓯ ꓡꓰ ꓗꓷ ꓕꓽ ꓥꓪ ꓕꓶꓻ ꓓꓶꓽ ꓙꓳ ꓟꓶ ꓖꓶ ꓠꓯ ꓮ ꓟꓶ ꓚꓬꓴ ꓔꓶ ꓕꓲ ꓟꓽ ꓬꓰ ꓟ ꓐꓯ ꓬꓲ ꓠꓬ ꓐꓲ ꓡꓱꓸ ꓡꓱ ꓔ ꓓꓳ ꓡ ꓕꓽ ꓥ ꓠꓴ ꓠꓹ ꓔꓯ ꓠꓽ ꓓꓶꓽ ꓟ ꓓꓶꓽ ꓪ ꓟꓽ ꓓ꓿ ꓬꓲ ꓠꓲ ꓝꓲ ꓝꓲ ꓤ ꓝꓲ ꓝꓲ ꓪꓰ ꓪꓰ ꓤ ꓪꓰ ꓪꓰ ꓮ ꓟ ꓟ ꓙꓳ ꓟ ꓬꓲ ꓬꓲ ꓕꓲ ꓗꓷ ꓕꓽ ꓥꓪ ꓕꓶꓻ ꓚꓵ ꓓꓶꓽ ꓐꓯ ꓠꓲ ꓙꓽ ꓖꓶ ꓦ ꓟ ꓖꓶ ꓠꓲ ꓖꓳ ꓫꓱꓸ ꓤ ꓡ ꓥꓳ ꓝꓮꓲ ꓖꓶ ꓪꓴꓸ ꓓꓻ ꓖꓶ ꓕꓲ ꓕꓶꓻ ꓤ ꓓꓶꓽ ꓢꓲ ꓠꓲ ꓪꓴꓸ ꓐꓯ ꓟꓶ ꓙꓳ ꓗꓽ ꓠꓲꓽ ꓟ ꓡꓶꓸ ꓕꓲ ꓡꓬ ꓐꓯ ꓡ ꓥꓳ꓿ ꓪꓴ-ꓢ ꓟꓲ ꓕꓱ ꓡꓱ ꓔꓳ ꓬꓲ ꓠꓲ ꓠꓲꓹ ꓟ ꓩꓴ ꓩꓴ ꓡꓰ ꓠꓲꓹ ꓟ ꓦꓶ ꓦꓶ ꓡꓰ ꓔ ꓥ ꓟꓲ ꓮ ꓡꓲ ꓑꓵꓽ ꓡꓰ ꓑꓵꓽ ꓫꓵ ꓡꓯ ꓢꓰꓼ ꓖꓶ ꓓꓰ ꓗꓪ ꓢꓰꓼ ꓪꓴ ꓡꓯ ꓮ ꓡꓲ ꓟꓽ ꓬꓰ ꓟ ꓪꓴꓸ ꓟ ꓐꓯ ꓥꓳ ꓟ ꓓ-ꓪꓵ ꓥ ꓟꓲ ꓬꓲ-ꓢꓷ-ꓡꓰ ꓡ ꓞꓳ ꓔꓯ ꓵ ꓢꓲ ꓠꓲ ꓠꓴ ꓔꓯ ꓛꓳꓽ ꓙꓳ ꓢꓴ ꓡꓯꓼ ꓒꓯꓹ ꓗꓪ ꓡꓲ ꓛꓲ ꓟꓵꓽ ꓚꓰꓹ ꓬꓰ ꓟ ꓦ ꓐ ꓢ ꓟ ꓠꓴ ꓠꓵ꓾ ꓦꓲ ꓟꓶ ꓘꓳ ꓢ ꓘꓳ ꓠꓴ ꓠꓵ꓾ ꓠꓻ ꓓꓵꓽ ꓢ ꓠꓬꓲ ꓠꓴ ꓠꓵ꓾ ꓕꓱ ꓟ ꓕꓲ ꓫꓵꓽ ꓢꓲ ꓔ ꓐꓯ ꓓ꓿ ꓮ ꓡ ꓟꓽ ꓓ ꓪ꓾ ꓛꓳ ꓙꓳ ꓢꓴ ꓡꓯꓼ ꓒꓯꓹ ꓖꓶ ꓟꓽ ꓓ ꓐ꓾ ꓦꓲ ꓟꓶ ꓘꓳ ꓢ ꓘꓳ ꓖꓶ ꓟꓽ ꓓ ꓪ꓿ ꓮ ꓡꓲ ꓖꓶ ꓪꓴ-ꓢ ꓡꓯꓼ ꓒꓯꓹ ꓔꓲ ꓑꓵꓽ ꓫꓵꓽ ꓪꓴ꓾ ꓢ ꓠꓬꓲ ꓟ ꓔꓲ ꓑꓵꓽ ꓪꓴ ꓠꓲ ꓪꓴ-ꓢ ꓠꓴ ꓡꓯꓼ ꓒꓯꓹ ꓢ ꓠꓬꓲ ꓟ ꓩꓴ ꓡꓯ ꓐꓯ ꓓ꓾ ꓠꓻ ꓓꓵꓽ ꓢ ꓠꓬꓲ ꓠꓻ ꓡꓳ ꓐꓯ ꓓꓴ ꓟ ꓥꓳ ꓡꓰ ꓥ꓿ ꓪꓴꓸ ꓗꓪ ꓑꓵꓽ ꓡ ꓕꓽ ꓠꓽ ꓠꓲ ꓮ ꓡꓲ ꓖꓶ ꓠꓲ ꓡꓲꓹ ꓡꓲꓹ ꓓꓴ ꓟꓽ ꓥ ꓥꓳ ꓢꓯꓸ꓾ ꓟꓴꓽ ꓗꓪ ꓟꓲ ꓠꓯ ꓚꓰꓼ ꓢꓴ ꓟꓲꓽ ꓙꓬ ꓛꓰꓹ ꓟꓲ ꓛꓰꓹ ꓟꓽ ꓠ ꓥꓳ ꓢꓯꓸ꓿ ꓪꓴꓸ ꓡꓰ ꓠꓬꓲ ꓪꓴꓸ ꓡꓰ ꓑꓵꓽ ꓠꓬꓹ ꓕꓽ ꓠꓲ ꓓꓵꓽ ꓙ ꓒꓳꓹ ꓬꓲꓼ ꓡ ꓟ ꓠꓲ ꓑꓵꓽ ꓟ ꓬꓲ ꓟꓸ ꓟꓲꓽ ꓟ ꓪꓴꓸ ꓡꓰ ꓡꓻ ꓫꓵꓽ ꓥꓳ꓿ ꓖꓳ ꓡꓱ ꓑꓵꓽ ꓡ ꓕꓯ ꓙꓲ-ꓣꓴ ꓓꓴ ꓡ ꓕꓯ ꓪꓴ-ꓢ ꓠꓯꓸꓼ ꓗꓪ ꓕꓱ ꓡꓱ ꓠꓲꓹ ꓟ ꓠꓴꓽ ꓢꓲ ꓠꓲꓹ ꓟ ꓵ ꓢꓲ ꓠꓲ ꓕꓱ ꓡꓱ ꓑꓵꓽ ꓡ ꓕꓯ ꓣꓳ ꓧꓪꓸ ꓡꓰ ꓚꓱꓹ ꓥ꓿ ꓪꓴ-ꓢ ꓓꓴ ꓡꓯꓼ ꓠꓯꓸꓼ ꓗꓪ ꓡꓱꓼ ꓠꓬꓹ ꓢꓲ ꓮ ꓡꓲ ꓮ ꓟ ꓕꓲ ꓣꓳ ꓜꓲꓻ ꓜꓲꓻ ꓠꓽ ꓮ ꓟ ꓡꓰ ꓟꓽ ꓖꓳ ꓐ ꓡ꓿ ꓪꓴ-ꓢ ꓓꓴ ꓡꓯꓽ ꓘꓴ ꓡꓱꓼ ꓠꓬꓹ ꓟ ꓠꓲꓽ ꓪ ꓔꓲ ꓟ ꓬꓲ ꓛꓲ ꓒꓯꓹ ꓟ ꓖꓳ ꓠꓲ ꓖꓳ ꓪ ꓟꓽ ꓓ꓿ ꓮ ꓡꓲꓳ ꓐꓯ ꓠꓬ ꓪꓴ-ꓢ ꓡꓯꓼ ꓒꓯꓹ ꓠꓯꓸꓼ ꓗꓪ ꓐꓰ ꓮꓽ ꓟ ꓔꓯˍ ꓟꓲ ꓦꓴ ꓔꓯ ꓙꓰ ꓟꓽ ꓐ ꓡ꓿ ꓥ ꓪ ꓪ ꓟ ꓕꓲ ꓘꓶꓽ ꓙꓲ-ꓣꓴ ꓡ ꓕꓯ ꓬꓲ ꓚꓱꓹ ꓓꓴ ꓬꓰ ꓠꓹ ꓟ ꓬꓲ ꓚꓱꓹ ꓠꓬ ꓓꓰꓽ ꓠ ꓔ ꓫꓵꓽ ꓟꓲ ꓙꓳ꓿ ꓚꓬꓴ ꓙ ꓡꓯ ꓐꓰ ꓓꓰꓽ ꓠ ꓔ꓾ ꓬꓲ ꓙ ꓡꓯ ꓐꓰ ꓓꓰꓽ ꓠ ꓔ꓿ ꓟꓷꓽ ꓠꓷꓹ ꓠꓽ ꓟꓽ ꓧꓽ ꓢꓲ ꓠꓲ ꓚꓬꓹ ꓟꓽ ꓚ ꓔꓬ ꓥꓳ ꓐꓯ ꓠꓬ ꓢꓲ ꓟꓶ ꓓꓳꓽ ꓖ ꓜꓴ ꓒꓵꓽ ꓡꓰ ꓗꓷ ꓡ ꓥ꓿ ꓮ ꓡꓲꓳ ꓐꓯ ꓠꓬ ꓟ-ꓕꓲ-ꓕꓳ ꓶ 7 ꓕꓱ 7 ꓝꓲꓸ ꓗꓪ ꓓꓰꓽ ꓖꓳ ꓡꓱ ꓠꓬ ꓠꓴ ꓪꓽ ꓔꓯ ꓖꓶ ꓡ ꓥꓳ ꓐꓯˍ ꓟ ꓡꓰ ꓐꓰ ꓮꓸ ꓫꓵꓹ ꓫꓵ ꓒꓬꓱꓼ ꓔꓬ ꓟ ꓫꓵꓽ ꓪꓴ ꓥ ꓔ ꓑꓳꓸ ꓗꓪ ꓠꓬ ꓐꓹ ꓐ ꓪꓴ-ꓢꓺꓳ꓾ ꓮ ꓟꓶ ꓥ ꓠꓴꓽ ꓟꓵꓽ ꓗꓪ ꓕꓱ ꓡꓱ ꓒꓬꓱꓼ ꓔꓬ ꓥ꓾ ꓥ ꓠꓴꓽ ꓔꓬ ꓟ ꓡꓳ ꓒꓱ ꓗꓪ ꓠꓬ ꓕꓱ ꓡꓱ ꓒꓬꓱꓼ ꓔꓬ ꓥ꓿ ꓖꓳ ꓡꓱ ꓠꓬꓲ ꓠꓴ ꓤ ꓟꓶ ꓥ ꓖꓶ ꓕꓲ ꓗꓪ ꓔꓲ ꓔꓬ ꓥ꓾ ꓟꓴꓽ ꓗꓪ ꓟꓽ ꓓꓯ ꓬꓰ ꓢꓲ ꓠꓴ ꓤ ꓥꓪ ꓖꓶ ꓕꓲ ꓗꓪ ꓔꓲ ꓔꓬ ꓥ꓾ ꓥꓪ ꓚꓳ ꓡꓳ ꓡꓳ ꓗꓪ ꓕꓱ ꓠꓬ ꓫꓵꓽ ꓫꓵꓽ ꓪꓴ ꓡ ꓪꓴ ꓕꓱ ꓠꓬ ꓙꓳ ꓞꓹ ꓥ꓿ ꓐꓹ ꓐ ꓪꓴ-ꓢꓺꓳ꓾ ꓥꓪ ꓡ ꓠꓴ ꓔꓯ ꓟꓽ ꓥ ꓠꓬ ꓠꓱꓸ ꓐꓯ ꓥꓳ ꓡꓳꓸ ꓓꓴ ꓟꓽ ꓙꓳ ꓐꓯˍ ꓟ ꓚꓬꓴ ꓙ ꓡꓯ꓾ ꓠꓴ ꓠꓲ ꓗꓪꓽ ꓙ ꓡꓯ꓾ ꓠꓴ ꓠꓬꓲ ꓠꓹ ꓖꓶ ꓡꓯ꓾ ꓠꓴ ꓠꓬ ꓢꓶꓽ ꓟ ꓥꓪ ꓠꓴꓽ ꓔꓯ ꓠꓬꓲ ꓠꓹ ꓖꓶ ꓡꓯ ꓐꓰ ꓐꓯ ꓙꓲꓽ ꓙꓳ꓿ ꓮ ꓡꓲꓳ ꓐꓯ ꓠꓬ ꓟ-ꓕꓲ 8 ꓕꓱ 23꓾ 27 ꓝꓲꓸ ꓗꓪ ꓖ-ꓡꓲ-ꓡꓲ ꓬꓲꓻ ꓡꓴꓽ ꓐꓱ ꓗꓪ ꓟꓲꓽ ꓦꓲ ꓓꓽ ꓟ ꓙꓱꓼ ꓡ ꓢꓲ ꓬꓲꓻ ꓡꓯꓼ ꓟꓲꓽ ꓓꓽ ꓟ ꓢꓴ ꓡ ꓟ ꓦꓬꓼ ꓠꓬꓲ ꓠꓯꓸꓼ ꓗꓪ ꓮ ꓡꓲ ꓐꓯˍ ꓢꓲ ꓒꓽꓳ ꓚꓬꓴ ꓙ ꓡꓯ ꓬꓰ ꓙ ꓡꓯ ꓐꓯ ꓕꓯ ꓠꓬ ꓦꓶ ꓮꓸ ꓜꓲꓽ ꓡꓰ ꓫꓸ ꓗꓽ ꓝꓲ ꓥ ꓟꓽ ꓬꓰ ꓙ ꓟꓽ ꓐꓯ ꓡꓯ꓿ ꓬꓰ-ꓢꓴ ꓠꓬ ꓡꓲ ꓟꓶꓸ ꓗꓪ ꓬꓲꓼ ꓟꓶ ꓔꓬ ꓢꓲ ꓠꓲ ꓔꓴ ꓡ ꓢꓲ ꓟꓲꓽ ꓦꓬꓼ ꓐꓰ ꓕꓳ ꓥꓳꓽ ꓔꓯ ꓕꓽ ꓗꓷ ꓠꓬ ꓢꓲ ꓡꓲ ꓐꓰ ꓗꓷ ꓡꓰꓳ꓿ ꓒꓲ-ꓕꓱ ꓕꓲ ꓟꓹ ꓟ ꓟ-ꓕꓲ 14 ꓕꓱ 29꓾ 32 ꓝꓲꓸ ꓗꓪ ꓡꓳꓸ ꓠꓬ ꓕꓯ ꓬꓰ-ꓢꓴ ꓠꓬ ꓬꓲꓹ ꓡꓴꓽ ꓐꓱ ꓕꓯꓽ ꓢꓲ ꓗꓪ ꓫꓱꓽ ꓡꓺꓳ꓿ ꓕꓲ ꓦꓬꓼ ꓡꓱꓸꓼ ꓥ ꓟꓲ ꓬꓲ ꓪꓽ ꓥ ꓟꓲ ꓮꓽ ꓘꓶꓹ ꓙꓵꓻ ꓣꓳꓽ ꓟ ꓑꓶꓸ ꓓꓴ ꓬꓲ ꓪꓽ ꓙꓰ ꓠꓲꓹ ꓫꓸ ꓟ ꓡꓰ ꓐꓰ ꓙꓰ ꓟꓽ ꓠ꓾ ꓟꓲꓽ ꓦꓲ ꓬꓲ ꓪꓽ ꓔꓯ ꓟꓽ ꓛꓳ ꓡ꓿ ꓖꓳ ꓕꓯ ꓠꓬ ꓬꓯꓼ ꓒꓯꓹ ꓗꓪ ꓐꓰ ꓔꓶꓸ ꓔ ꓟ ꓟꓲꓽ ꓦꓲ ꓠꓲ ꓟꓵ ꓙꓰˍ ꓟ ꓚꓴꓸ ꓡꓰ ꓥ ꓟ ꓑꓶꓸ ꓓꓴ ꓕꓱ ꓡꓱ ꓒꓬꓱꓼ ꓡꓺꓳ꓿ ꓟꓶꓽ ꓕꓲ ꓡ ꓡꓯꓼ ꓡ ꓓꓴ ꓬꓰ ꓕꓽ ꓮꓸ ꓙꓬ ꓕꓯ ꓢ ꓕꓲ ꓣꓳ ꓫꓱꓽ ꓡꓺꓳ꓿ ꓦꓳ ꓠꓬꓲꓸ ꓟꓲ ꓣꓳ ꓔꓯ ꓘꓶꓻ ꓡꓶꓽ ꓢꓴ ꓟ ꓔꓲ ꓗꓪ ꓫꓱꓽ ꓡꓺꓳ ꓟ ꓐꓯ ꓔꓬ ꓪ꓿ ꓤ ꓬꓰ-ꓢꓴ ꓡꓰ ꓐꓯ ꓠꓬ ꓤ ꓠꓱ ꓐꓴ ꓕꓽ ꓙꓳ ꓥꓪ ꓥ ꓡꓳ꓾ ꓠꓴ ꓪꓽ ꓫꓵꓽ ꓙꓴˍ ꓐꓯꓳ꓿ ꓖꓳ ꓕꓯ ꓒꓲ-ꓕꓱ ꓠꓬ ꓟꓽ ꓥ ꓖꓶ꓾ ꓒꓲ-ꓕꓱ ꓠꓬ ꓘꓶꓽ ꓞꓽ ꓢꓴ ꓥ ꓠꓬꓲ ꓢꓲ ꓒ ꓠꓴ ꓥ ꓠꓬ ꓥꓪ ꓖꓶ ꓠꓴ ꓫꓱꓸ ꓫꓱ ꓮꓸ ꓙꓬ ꓕꓯ ꓢ ꓙꓰ ꓓꓴ ꓥ ꓙꓰ ꓐ ꓡ ꓠꓹ ꓥꓪ ꓔꓯ ꓕꓴ ꓪꓽ ꓖꓶ ꓡꓯ ꓪꓴꓸ ꓡꓯ ꓟꓵ ꓐꓯꓳ꓿ ꓒꓲ-ꓕꓱ ꓓꓴꓽ ꓓꓴꓽ ꓖꓰ ꓗꓹ ꓬꓲ ꓕꓽ ꓬꓲ ꓐꓽ ꓬꓲ ꓙꓵꓻ ꓗꓪ ꓚꓳꓹ ꓕꓳ ꓥꓳꓽ ꓟ ꓟꓲꓽ ꓦꓲ ꓟ ꓬꓲꓻ ꓡꓯꓼ ꓟꓲꓽ ꓟ ꓠꓽ ꓕꓱ ꓡꓱ ꓑꓵꓽ ꓡꓵꓽ ꓑꓵꓽ ꓡꓵꓽ ꓑꓵꓽ ꓡ ꓕꓽ ꓠꓽ ꓠꓲ ꓙꓳꓽ ꓡꓰ ꓢꓲ ꓦꓵꓻ ꓓꓵꓽ ꓡꓰꓳ꓿ ꓢꓲ ꓒꓽꓳ ꓚꓬꓴ ꓙ ꓡꓯ ꓐꓯ ꓕꓽ ꓠꓴ ꓮꓸ ꓫꓵ ꓠꓬ ꓙꓳꓸ ꓫꓬꓼ ꓥ ꓚꓬꓴ ꓙ ꓟꓵ ꓟꓽ ꓢꓴ ꓬꓰ-ꓢꓴ ꓟꓽ ꓐꓯˍ꓿ ꓙꓵꓻ ꓠꓲꓹ ꓣꓳ ꓢꓴ ꓐꓯ ꓢꓲ ꓖꓴ ꓓꓻ ꓡꓳ꓿ ꓠꓬꓲꓸ ꓟꓲ ꓠꓴ ꓐꓰ ꓥꓪ ꓥ ꓟꓲ ꓮ ꓡꓲ ꓫꓵꓽ ꓣꓳ ꓔꓯ ꓔꓳꓹ ꓜꓳꓽˍ ꓟ ꓫꓵꓽ ꓪꓴ ꓠꓻ ꓓꓴ ꓒꓬꓽ ꓓꓴˍ ꓐꓰ ꓓꓵꓽ ꓙ ꓪꓴꓽ ꓧꓶ ꓓꓴ ꓞꓲ ꓓꓴ ꓠꓲꓹ ꓟ ꓫꓸ ꓓꓴ ꓙꓳˍ ꓥ ꓟꓲ ꓢꓲ ꓒꓽꓳ ꓠꓴ ꓔꓯ ꓔꓲ ꓟꓽ ꓥ ꓤ ꓠꓽ ꓠꓲꓹ ꓐꓯ ꓥꓳ ꓡꓳꓸ ꓖꓳ ꓠꓲ ꓟꓽ ꓙꓳˍ ꓟ ꓘꓳ-ꓪꓲ ꓐꓯ ꓓꓴ ꓟ ꓙꓳ ꓠꓬꓽ ꓜꓲ ꓖꓶ ꓠꓲ ꓙꓳ ꓠꓬꓽ ꓜꓲ ꓢꓴ ꓠꓯꓼ ꓮꓽ ꓔꓳ ꓫꓵꓻ ꓡ꓿ ꓡ ꓛꓳ ꓟ ꓠꓯꓼ ꓮꓽ ꓔꓳ ꓔꓲ ꓗꓪ ꓡꓯꓼ ꓪꓵꓽ ꓤ ꓟ ꓔꓯ ꓐꓶ ꓧꓶꓹ ꓐꓶ ꓕꓶꓸ ꓔꓲ ꓖꓼ ꓖꓶ ꓫꓵꓻ ꓚꓬ ꓙꓳ꓿ ꓙꓳ ꓠꓬꓽ ꓜꓲ ꓕꓽ ꓠꓯ ꓮ ꓠꓹ ꓟꓽ ꓓꓳ ꓟ ꓓꓳ ꓘꓶꓸ ꓠꓯꓼ ꓐꓴ ꓟꓽ ꓐꓯ ꓕꓽ ꓖꓳ ꓢ ꓟ ꓠꓲꓹ ꓟ ꓟ ꓔꓴ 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 ꓔꓶ ꓗꓹ ꓬꓰ ꓢꓲ ꓫꓵꓽ ꓟ ꓙꓵꓽ ꓧꓳꓸ ꓖꓴ ꓕꓽ ꓫꓵꓻ ꓡ ꓚꓬ ꓙꓳ꓿ ꓮꓽ ꓘꓶꓸ ꓠꓯꓼ ꓡꓰ ꓠꓲ ꓟꓽ ꓛꓬ ꓔꓯ ꓕꓲ ꓗꓹ ꓐꓴ ꓐꓯ ꓢꓲ ꓬꓲ ꓠꓽ ꓓꓴ ꓔꓯ ꓟꓽ ꓟꓳꓻ ꓠ ꓠꓲꓹ ꓞ ꓠꓲꓹ ꓞ ꓕꓱ ꓡꓱ ꓕꓱ ꓢꓲ ꓠꓲ ꓠꓲꓹ ꓟ ꓟ ꓘꓴꓸ ꓖꓶ ꓕꓽ ꓠꓲꓹ ꓟ ꓟ ꓬꓲ ꓠꓲꓹ ꓟ ꓟ ꓮꓽ ꓘꓶꓸ ꓟꓽ ꓔꓷꓹ ꓥꓳ ꓡꓯ ꓥ꓿ ꓮꓽ ꓘꓶꓸ ꓟꓽ ꓔꓷꓹ ꓠꓲꓹ ꓟ ꓪꓴꓽ ꓡꓯꓹ ꓙ ꓗ ꓡ ꓕꓽ ꓠꓲ ꓫꓵꓽ ꓠꓽ ꓔ ꓢꓴ ꓟꓽ ꓡꓰ ꓢꓯꓸ ꓡ ꓚꓰꓼ ꓣꓳ꓿ ꓪꓴꓸ ꓠꓲ ꓣꓳ ꓥ ꓟꓲ ꓮꓸ ꓫꓵ ꓫꓵ ꓠꓻ ꓓꓴ ꓒꓬꓽ ꓓꓴ ꓙꓲ ꓣꓳ ꓓꓴ ꓙꓳ ꓡ ꓕꓲ ꓫꓵꓽ ꓫꓵ ꓗꓪ ꓔꓳꓹ ꓜꓳꓽ ꓓꓴ ꓬꓲ ꓫꓵꓹ ꓙꓰ ꓙꓳ ꓡ ꓕꓯ ꓠꓬ ꓮ ꓡꓲ ꓬꓰ ꓠ ꓔ ꓥ ꓐꓯ ꓕꓽ ꓠꓲ ꓠꓲꓹ ꓟ ꓪꓴꓽ ꓡꓯꓼ ꓔꓬ ꓠ ꓔ ꓢꓲ ꓒꓽ ꓔꓯ ꓡꓯꓼ ꓙꓱ ꓠ ꓢꓲ ꓒꓽꓳ ꓠꓴ ꓤ ꓠꓱ ꓥꓪ ꓕꓱ ꓟ ꓕꓱ ꓡꓱ ꓔꓬ ꓥꓳ꓿ ꓦꓬꓼ ꓠꓬꓲ ꓙꓳˍ ꓕ ꓑꓳꓸ ꓠꓴ ꓥꓪ ꓠꓴꓽ ꓔꓯ ꓬꓰ ꓙ ꓡꓯ꓿ ꓟꓯꓻ ꓟꓽ ꓘꓴˍ ꓟ ꓠꓻ ꓫꓵꓽ ꓮꓽ ꓙꓵ ꓗꓪ ꓐꓰ ꓚꓬꓴ ꓙ ꓡꓯ ꓐꓰ ꓕꓱ ꓡꓱ ꓐꓯ ꓙꓲꓽ ꓙꓳˍ ꓡꓳ꓿ ꓪꓴꓸ ꓕꓯ ꓪꓴ-ꓢ ꓠꓲ ꓠꓬ ꓠꓴ ꓔꓯ ꓟꓽ ꓔꓳꓹ ꓜꓳꓽ ꓟꓽ ꓓ ꓔꓳꓹ ꓜꓳꓽ ꓡ ꓝꓲˍ ꓟꓲ ꓬꓲ ꓫꓵꓽ ꓡꓳ ꓡꓳ ꓤ ꓔꓲ ꓗ ꓡ ꓥꓳ ꓡꓯ꓿ ꓥꓪ ꓠꓴꓽ ꓖꓶ ꓘꓳ-ꓪꓲ ꓐꓯ ꓓꓴ ꓟ ꓥ ꓠꓴꓽ ꓢꓷꓸ ꓟꓽ ꓢꓷꓸ ꓠꓯ ꓥ ꓠꓴꓽ ꓠꓹ ꓫꓵꓽ ꓡꓰ ꓚꓬꓹ ꓟꓽ ꓟꓶ ꓡꓯ꓿ ꓪꓴꓸ ꓡꓰ ꓗꓷ ꓠꓲ ꓬꓲ ꓔꓪꓽ ꓠꓬꓲ ꓖꓴ ꓗꓪ ꓬꓲ ꓗꓴꓽ ꓠꓬꓲ ꓖꓴ ꓗꓪ ꓬꓲ ꓛꓬ ꓠꓬꓲ ꓖꓴ ꓗꓪ ꓛꓬ ꓬꓲ ꓐꓯ ꓕꓽ ꓗꓷ ꓘꓳ-ꓪꓲ ꓟ ꓔꓯ ꓠꓻ ꓔꓬ ꓐꓳ ꓙꓳ꓿ ꓪꓴ-ꓢ ꓐꓯ ꓢꓲ ꓠꓲ ꓕꓲ ꓧꓪꓹ ꓓꓵꓽ ꓙꓽ ꓓꓵꓽ ꓙꓽ ꓥꓳ ꓐꓯ ꓠꓬ ꓪꓴꓸ ꓡꓰ ꓪꓴ-ꓢ ꓮꓸ ꓫꓵ ꓠꓻ ꓖꓶ ꓠꓴ ꓡꓯꓼ ꓒꓯꓹ ꓔꓲ ꓥꓳ꓾ ꓮꓽ ꓙꓵ ꓮꓽ ꓙꓵ ꓖꓶ ꓠꓴ ꓠꓲꓹ ꓡꓶꓽ ꓥꓳ ꓐꓯ ꓢꓲ ꓠꓲ ꓕꓱ ꓡꓱ ꓔꓯꓹ ꓗꓹ ꓠꓬꓲ ꓔ ꓖꓶ ꓬꓲ ꓔ ꓠꓽ ꓟꓽ ꓬꓲ ꓔ ꓟꓽ ꓕꓲ ꓠꓬꓲ ꓡꓰ ꓟꓽ ꓬꓲ ꓔ ꓠꓬꓲ ꓟꓽ ꓪꓴꓸ ꓖꓶ ꓕꓽ ꓖꓰ ꓚꓳ ꓐꓱ ꓬꓯꓼ ꓠꓲ ꓖꓳ ꓡꓱ ꓟꓽ ꓪꓴꓸ ꓔꓲ ꓠꓲ ꓡꓴꓽ ꓠꓬꓹ ꓢ ꓠꓯ ꓮ ꓡꓲ ꓮ ꓕꓯ ꓔꓯꓹ ꓔꓯꓹ ꓟꓶ ꓔꓯ ꓔꓯ ꓥ ꓟꓶ ꓔꓯ ꓥ ꓠꓲ ꓗ ꓡ ꓐꓴ꓿ ꓕꓱ ꓡꓱ ꓟ ꓠꓬ ꓮ ꓟ ꓡꓰ ꓬꓰ ꓡ ꓐꓯ ꓕꓯ ꓠꓲ ꓪꓴ-ꓢ ꓠꓲ ꓠꓴ ꓔꓯ ꓚꓬꓴ ꓙ ꓔꓬ ꓥꓳ ꓡꓯ ꓥ꓿ ꓪꓴ-ꓢ ꓟꓲ ꓓꓳꓽ ꓥꓳ ꓡꓯ꓾ ꓪꓴ-ꓢ ꓡꓰ ꓠꓴ ꓔꓯ ꓮꓽ ꓘꓶꓸ ꓟꓽ ꓠꓬꓲꓸ ꓖꓶ ꓝꓲˍ ꓥꓳ ꓡꓯ꓾ ꓮꓽ ꓘꓶꓸ ꓟꓽ ꓠ ꓖꓶ ꓝꓲˍ ꓮ ꓔꓯ ꓡꓳ ꓡꓳ ꓕꓱ ꓡꓱ ꓒꓬꓱꓼ ꓡ ꓝꓲˍ ꓥꓳ ꓡꓯ꓿ ꓪꓴ-ꓢ ꓕꓱ ꓡꓱ ꓬꓰ ꓐꓽ ꓡ ꓖꓳ ꓡꓱ ꓥ ꓟ ꓑꓶꓸ ꓓꓴ ꓟꓽ ꓪꓴ-ꓢ ꓡꓰ ꓔꓲ ꓔꓬ ꓥꓳ ꓐꓯ ꓥꓳ ꓐꓯ ꓠꓯ ꓮ ꓕꓽ ꓢꓲ ꓥ ꓜꓽ ꓟ ꓕꓲ ꓘꓶꓽ ꓐꓯ ꓡ ꓢꓴ ꓪꓴ-ꓢ ꓓꓴ ꓟ ꓬꓲ ꓟꓷꓽ ꓠꓷꓹ ꓖꓶ ꓟ ꓥ ꓜꓽ ꓟ ꓬꓲ ꓟꓷꓽ ꓠꓷꓹ ꓟ ꓡꓰ ꓧꓽ ꓡ ꓢꓴ ꓠ ꓠꓹ ꓢꓯꓼ ꓐꓯ ꓡꓰ ꓟꓽ ꓢꓷ꓿ ꓖꓳ ꓠꓬꓲ ꓔꓳꓹ ꓜꓳꓽˍ ꓟ ꓫꓵꓽ ꓪꓴ ꓠꓬ ꓪꓴ-ꓢ ꓔꓯ ꓐꓯ ꓟꓸ ꓖꓶ꓾ ꓬꓰ-ꓢꓴ ꓔꓯ ꓐꓯ ꓖꓶ꓾ ꓬꓰ-ꓢꓴ ꓔꓯ ꓐꓯ ꓖꓶ ꓐꓯˍ ꓟ ꓕꓱ ꓟ ꓪꓴꓸ ꓠꓬꓲ ꓥ ꓪ꓿ ꓳꓸ ꓟ ꓡꓰ ꓟꓽ ꓞꓲ ꓠꓲꓹ ꓪꓴꓽˍ ꓟ ꓠꓲꓹ ꓟ ꓟꓲ ꓙꓳ ꓠ ꓔ꓾ ꓙꓲ-ꓣꓳ ꓡ ꓕꓯ ꓠꓲꓹ ꓪꓴꓽ ꓠ ꓔ꓾ ꓠꓲꓹ ꓪꓴꓽ ꓪꓴꓽ ꓔꓬ ꓠ ꓔ꓾ ꓕꓶꓻ ꓕꓶꓻ ꓔꓬ ꓠ ꓔ ꓐꓯ ꓠꓴ ꓢꓯꓼ ꓖꓶ ꓠꓲꓹ ꓫꓵˍ꓿ ꓮꓸ ꓫꓵ ꓪꓴꓸ ꓠꓬꓲ 2 ꓪ ꓔꓲ 6 ꓕꓱ 16 ꓝꓲꓸ 17 ꓝꓲꓸ ꓗꓪ ꓬꓲ-ꓡꓲ-ꓫꓸ ꓔꓯ ꓠꓬ ꓓꓳ ꓕ ꓡꓳ ꓒꓱ ꓗꓪ ꓔꓬ꓿ ꓬꓲ-ꓡꓲ-ꓫꓸ ꓕꓱ ꓟ ꓬꓲ ꓗꓶꓸ ꓝꓲꓸ ꓟ ꓟꓽ ꓓꓶ ꓩꓴ ꓕ ꓑꓳꓸ ꓠꓬ ꓬꓲ-ꓢꓷ-ꓡꓰ ꓔꓯ ꓠꓬ ꓣꓳ ꓧꓪꓸ ꓟꓽ ꓓ꓿ ꓮ ꓡꓲꓳ ꓐꓯ ꓠꓬ ꓖꓳ ꓟ ꓠꓲ ꓙꓳ ꓙꓳ ꓬꓲ-ꓢꓷ-ꓡꓰ ꓔꓯ ꓟꓸ ꓟꓸ ꓠꓲ ꓟꓽ ꓓ ꓐꓷ ꓐꓯ ꓢꓲ ꓫꓵꓻ ꓡꓰ ꓬꓰ ꓕꓲ ꓜꓴꓽ ꓟ ꓢꓷꓸ ꓡꓰ ꓪ꓿ ꓢꓷꓸ ꓡꓰ ꓕꓽ ꓠꓬ ꓕꓲ ꓕꓳ ꓕꓲ ꓢ ꓘꓪ ꓡꓱꓸ ꓙꓰ ꓢꓲ ꓠꓲ ꓬꓲ-ꓡꓲ-ꓫꓸ ꓚꓳ ꓡꓳ ꓡꓳ ꓗꓪ ꓟꓯꓼ ꓤ ꓐꓴ ꓚꓳ ꓜꓲ ꓡꓰ ꓪ꓿ ꓬꓲ-ꓡꓲ-ꓫꓸ ꓫꓵꓽ ꓔ ꓫꓵꓸ ꓟꓽ ꓔ ꓠꓲꓹ ꓪꓴꓽ ꓪꓴꓽ ꓡꓰ ꓔꓬ ꓬꓲ ꓚꓳ ꓑꓸ ꓟ ꓖꓶ ꓧꓹ ꓫꓵ ꓐꓯ ꓢꓴ ꓟ ꓠꓽ ꓙꓳ ꓫꓵꓽ ꓪ ꓙꓳ ꓫꓵꓽ ꓙꓳ ꓫꓵꓽ ꓥ ꓟꓲ ꓕꓽ ꓙꓳ ꓐꓳ ꓣꓳ ꓔꓯ ꓡꓳꓸ ꓙ ꓢꓴ ꓠꓽ ꓪꓴꓸ ꓠꓬꓲ ꓟꓽ ꓞꓲ ꓠꓬꓲˍ ꓐꓳ ꓐꓯ ꓖꓶ ꓛꓶꓽ ꓡꓶꓽ ꓛꓶꓽ ꓡꓶꓽ ꓔ ꓕꓽ ꓪꓴ-ꓢ ꓥꓪ ꓚꓳ ꓑꓸ ꓟꓬ ꓢꓶꓽ ꓒꓴ ꓖꓶ ꓡꓯ ꓬꓲ ꓔꓯ ꓖꓶ ꓟꓳꓻ ꓡ ꓝꓲ ꓐꓯ ꓕꓽ ꓪꓴ-ꓢ ꓬꓲ ꓟꓴꓽ ꓗꓪ ꓝꓲ ꓓꓴ ꓠꓬ ꓮꓸ ꓔꓳ ꓮꓸ ꓟꓴꓽ ꓖꓽ ꓡꓰ ꓜꓶꓽ ꓢꓲ ꓠꓲ ꓪꓽ ꓚꓲ ꓡꓳ ꓘꓳ ꓟꓵꓽ ꓪꓴꓽ ꓗꓪ ꓥ ꓕ ꓑꓳꓸ ꓗꓪ ꓚ ꓟꓯꓹ ꓐꓬꓱꓽ ꓡꓰ ꓐꓰ ꓐꓬꓱ ꓚꓳ ꓔꓬ ꓐꓷ ꓙꓳ꓿ ꓪꓴꓸ ꓕꓽ ꓢꓲ ꓠꓲꓹ ꓟ ꓪꓴꓽ ꓡꓯꓼ ꓪꓴꓽ ꓡꓯ ꓗꓷ ꓡꓰꓳ꓿ ꓠꓬꓲꓸ ꓟꓲ ꓣꓳ ꓠꓬ ꓬꓲ-ꓡꓲ-ꓫꓸ ꓡꓰ ꓐꓰ ꓪꓴ-ꓢ ꓔꓯ ꓦ ꓡꓱ ꓐꓳ ꓠꓬꓹ ꓕꓽ ꓧꓪꓸ ꓒ ꓓꓽ ꓟ ꓔꓯ ꓠꓳꓽ ꓠꓬꓹ ꓕꓽ ꓪꓴ-ꓢ ꓠꓯꓸꓼ ꓗꓪ ꓕꓱ ꓡꓱ ꓬꓲ ꓮ ꓡꓲ ꓐꓯ ꓠꓬ ꓖꓳ ꓡꓱ ꓣꓳ ꓠꓬ ꓪꓴ-ꓢ ꓠꓯꓸꓼ ꓗꓪ ꓔꓬ ꓕꓽ ꓠꓽ ꓮꓸ ꓫꓵ ꓔꓯ ꓙꓳˍ ꓙꓳ ꓓꓴ ꓟꓽ ꓙꓳ꓾ ꓠꓲꓹ ꓟ ꓶꓻ ꓡꓶꓻ ꓓꓴ ꓟꓽ ꓙꓳ꓾ ꓛꓶꓽ ꓡꓶꓽ ꓛꓶꓽ ꓡꓶꓽ ꓔ ꓓꓴ ꓟꓽ ꓙꓳ꓿ ꓮ ꓐꓶ ꓮ ꓡꓲ ꓬꓰ ꓓꓴ ꓥ ꓢꓲ꓾ ꓮ ꓡꓲ ꓬꓰ ꓓꓴ ꓥ ꓖꓳ ꓡꓱ ꓬꓰ ꓓꓴ ꓥ ꓢꓲ꓾ ꓮꓸ ꓫꓵ ꓡꓰ ꓙꓳ ꓟꓽ ꓛꓵ꓿ ꓮ ꓡꓲꓳ ꓐꓯ ꓠꓬ ꓪꓴ-ꓢ ꓠꓬ ꓣꓳ ꓐꓱ ꓟꓳꓼ ꓡꓳ ꓢ ꓗꓪ ꓗꓪꓽ ꓙ ꓡꓳꓸ ꓙ ꓠꓬꓲ ꓙ ꓔꓬ ꓢꓴ ꓟꓴꓽ ꓖꓪ ꓕꓳ ꓶ 23 ꓕꓱ ꓗꓪ ꓮ ꓣꓳ ꓡꓳꓸ ꓒ ꓡꓰ ꓐꓰ ꓟꓳꓼ ꓡꓳ ꓢ ꓘꓪ ꓡꓳꓸ ꓙ ꓔꓬ ꓢꓴ ꓫꓵꓸ ꓠꓲꓹ ꓛꓵꓽ ꓟꓲ ꓗꓪ ꓔꓬ ꓝꓲ ꓢꓴ ꓪꓴ-ꓢ ꓥ꓿ ꓖꓳ ꓡꓱ ꓠꓬꓲ ꓣꓳ ꓠꓬ ꓪꓴ-ꓢ ꓠꓯꓸꓼ ꓗꓪ ꓔꓬ ꓕꓽ ꓠꓽ ꓠꓲꓹ ꓪꓴꓽ ꓠ ꓔ꓿ ꓟꓽ ꓦ ꓡꓱ ꓢꓴ ꓐꓴ ꓪꓴ-ꓢ ꓔꓯ ꓟꓽ ꓙꓳ ꓢꓴ ꓐꓴ ꓮ ꓡꓲ ꓙꓽ ꓫꓸ ꓔ ꓟ ꓡꓰ ꓐꓰ ꓣꓳ ꓠꓬ ꓬꓲ ꓪꓽ ꓕꓲ ꓕꓲ ꓟ ꓗꓪ ꓔꓬ ꓢꓴ ꓟꓽ ꓥ꓿ ꓮ-ꓟ-ꓡꓲ-ꓖꓳ ꓗꓪ ꓔꓬ ꓢꓴˍ ꓐꓰ ꓮ-ꓟ-ꓡꓲ-ꓖꓳ ꓗꓪ ꓟꓽ ꓔꓬ ꓢꓴ ꓠꓽ ꓮꓽ ꓘꓶꓹ ꓟꓽ ꓫꓱꓸ ꓡꓯꓽ ꓘꓳ꓿ ꓮ-ꓟ-ꓡꓲ-ꓖꓳ ꓗꓪ ꓟꓽ ꓔꓬ ꓢꓴ ꓠꓸ ꓑꓳ ꓫꓵꓸ ꓡꓰ ꓫꓵꓸ ꓠꓽ ꓘꓴ ꓚꓵꓽ ꓡꓰ ꓚꓵꓽ ꓡꓰ ꓬꓰ ꓡꓰ ꓬꓰ ꓮꓽ ꓟ ꓡꓰ ꓔ ꓙ ꓢꓴ ꓟꓽ ꓙꓳ꓿ ꓪꓴꓸ ꓖꓶ ꓮ-ꓟ-ꓡꓲ-ꓖꓳ ꓗꓪ ꓔꓬ ꓢꓴ ꓠꓯ ꓠꓽ ꓠꓴ ꓮ ꓡꓲ ꓟ ꓡꓲꓽ ꓑꓶꓸˍ ꓡ꓿ ꓥ ꓜꓽ ꓟ ꓔꓯ ꓮꓸ ꓫꓵ ꓬꓰ ꓠꓴ ꓔꓯ ꓮ ꓡꓲ ꓬꓰ ꓡ ꓪ꓿ ꓬꓲ ꓟꓽ ꓟ ꓠꓲ ꓐꓯ ꓡ ꓥꓳ ꓝꓮꓲ ꓕꓱ ꓗꓪ ꓫꓵꓽ ꓡ ꓥꓳ ꓝꓮꓲ ꓪꓴꓸ ꓠꓬꓲ ꓣꓳ ꓠꓬ ꓮ ꓐ ꓪꓴ-ꓢ ꓠꓯꓸꓼ ꓗꓪ ꓔꓬ ꓕꓯ ꓠꓽ ꓚꓳ ꓡꓳ ꓡꓳ ꓗꓪ ꓐꓵ ꓢꓯꓼ ꓮ ꓠꓬ ꓐꓵ ꓡꓰ ꓐꓵ ꓮ ꓠꓬ ꓪꓴꓽ ꓧꓶ ꓡꓰ ꓪꓴꓽ ꓧꓶ ꓣꓳ ꓠꓬ ꓠꓲꓹ ꓪꓴꓽ ꓪꓴꓽ ꓔꓬ ꓛꓲ ꓥ ꓐꓯˍ ꓟ ꓔꓯ ꓟꓳꓸ ꓕꓱ ꓡꓱ ꓢꓯꓼ ꓖꓶ ꓠꓲꓹ ꓫꓸ ꓓꓴ ꓟ ꓥ ꓪ꓿ ꓥꓳ꓿ ꓖꓳ ꓡꓱ ꓥ ꓟꓲ ꓕꓱ ꓗꓪ ꓧꓪꓸ ꓒꓱ ꓗꓪ ꓡꓱꓼ ꓚꓱꓹ ꓔꓯ ꓟꓳꓸ ꓡꓳꓸ ꓠꓬ ꓕꓯ ꓙꓲ-ꓣꓳ ꓡ ꓕꓯ ꓡꓱꓼ ꓚꓱꓹ ꓧꓪꓸ ꓒꓱ ꓗꓪ ꓕꓲ ꓧꓪꓹ ꓕꓲ ꓧꓪꓹ ꓠꓽ ꓠꓲ ꓣꓳ ꓥ ꓟꓲ ꓧꓪꓸ ꓒꓱ ꓗꓪ ꓡꓱꓼˍ ꓟ ꓚꓱꓹ ꓙꓳˍ꓿ ꓮ ꓠꓱ ꓗꓪ ꓟ ꓬꓲ-ꓙꓲ ꓟꓵꓽ ꓗꓪ ꓓꓳ ꓙꓰ ꓞꓲ ꓙꓲꓽ ꓕꓱ ꓗꓪ ꓥ ꓟꓲ ꓠꓬꓲꓸ ꓟꓲ ꓠꓽ ꓠꓲ ꓜꓽ ꓪꓴꓽ ꓢꓰꓼ ꓓꓴ ꓬꓰ ꓪ ꓐꓯ ꓕꓽ ꓠꓲ ꓧꓪꓸ ꓒꓱ ꓗꓪ ꓡꓱꓼ ꓠꓬꓲˍ ꓟ ꓠꓬ ꓮ ꓣꓳ ꓫꓵꓽ ꓟꓲ ꓔ ꓟ ꓗꓹ ꓘꓶꓽ ꓗꓪ ꓡꓱꓼ ꓠꓬꓲ ꓠꓹ ꓔ ꓠꓴ ꓑ ꓓꓳ ꓬꓰ ꓐꓯ ꓠꓴ ꓫꓵꓽ ꓥꓳ ꓡꓯ꓿ ꓖꓳ ꓡꓱ ꓥ ꓟꓲ ꓗꓪ ꓟꓽ ꓪꓴꓸ ꓡꓱꓼ ꓥ ꓠꓬ ꓠꓴꓽ ꓪꓽ ꓦꓲ ꓡꓲ ꓗꓪ ꓥ ꓟꓲ ꓓꓵꓽ ꓙ ꓠꓬꓲ ꓬꓲ ꓚꓰ ꓪꓴꓸ ꓕꓳ ꓛꓳꓼ ꓕꓱ ꓠꓯꓸꓼ ꓗꓪ ꓡꓳꓸ ꓠꓬ ꓕꓯ ꓮ ꓟꓶ ꓠꓽ ꓬꓲ ꓕꓲ ꓟꓲ ꓛꓬ ꓡꓱꓸꓼ ꓔꓯ ꓟꓶꓽ ꓦ ꓟꓶ ꓢꓲ ꓠꓲ ꓬꓲꓻ ꓙꓬ ꓟꓲ ꓟꓲ ꓪꓽ ꓟꓶ ꓫꓵꓽ ꓝꓸ ꓥꓳ ꓐꓯ ꓕꓽ ꓠꓽ ꓠꓬꓲ ꓧꓪꓸ ꓒꓱ ꓠꓬ ꓦꓲ ꓡꓲ ꓓꓽ ꓟ ꓥ ꓫꓵꓽ꓿ ꓦꓲ ꓡꓲ ꓓꓽ ꓟ ꓠꓯꓸꓼ ꓗꓪ ꓪꓴꓸ ꓗꓪ ꓟꓽ ꓪꓴꓻ ꓡꓱꓼ ꓠꓬ ꓪꓴꓸ ꓕꓽ ꓠꓬꓲ ꓐꓽ ꓬꓲ ꓙꓽ ꓡꓲꓽ ꓔ ꓡꓰ ꓠꓲ ꓠꓴ ꓡꓱꓼ ꓖꓳ ꓟ ꓕꓶꓸ ꓕꓽ ꓠꓽ ꓠꓲ ꓠꓴ ꓧꓪꓸ ꓡꓰ ꓥꓳ꓿ ꓠꓴ ꓪꓽ ꓐꓴ ꓥ ꓟꓲ ꓕꓲ ꓘꓳꓼ ꓕꓲ ꓦ ꓕꓲ ꓠꓬꓲ ꓗꓪ ꓛꓲ ꓦꓲ ꓡꓲ ꓓꓽ ꓟ ꓠꓯꓸꓼ ꓗꓪ ꓡꓱꓼ ꓠꓬꓹ ꓐꓷ꓿ ꓳꓸ ꓟ ꓠꓬ ꓧꓪꓸ ꓒꓱ ꓠꓯꓸꓼ ꓗꓪ ꓙꓲ-ꓣꓴ ꓡ ꓕꓯ ꓠꓬ ꓧꓪꓸ ꓒꓱ ꓠꓯꓸꓼ ꓗꓪ ꓡꓱꓼ꓿ ꓧꓪꓸ ꓒꓱ ꓐꓯˍ ꓟ ꓕꓱ ꓟ ꓠꓽ ꓠꓲ ꓪꓴ-ꓢ ꓤ ꓠꓱ ꓐꓴ ꓧꓪꓸ ꓒꓱ ꓠꓬ ꓪꓴ-ꓢ ꓔꓯ ꓜꓳꓽˍ ꓟ ꓪꓴ-ꓢ ꓔꓯ ꓥꓳ ꓡꓳꓸˍ ꓟ ꓥ꓿ ꓥ ꓠꓬ ꓪꓴ-ꓢ ꓔꓯ ꓫꓱꓸ ꓖꓶˍ ꓟ ꓪꓴ-ꓢ ꓟꓸ ꓟꓲ ꓵˍ ꓟ ꓥ ꓠꓬ ꓪꓴ-ꓢ ꓔꓯ ꓶꓼ ꓓꓰꓽ ꓪꓽ ꓘꓴˍ ꓟ ꓬꓲ ꓔꓯ ꓡꓰ ꓦ ꓡꓱ ꓐꓳ ꓪꓽ ꓪꓴꓽ ꓘꓳꓹ ꓔꓬ ꓟ ꓥ꓿ ꓳꓸ ꓟ ꓠꓬ ꓧꓪꓸ ꓒꓱ ꓠꓬ ꓪꓴ-ꓢ ꓬꓲ ꓒꓱ ꓠꓬ ꓚꓽ ꓚꓽ ꓐꓯ ꓥꓳ ꓐꓯ ꓠꓬ ꓪꓽ ꓘꓴ ꓦꓲ ꓕꓱ ꓟ ꓥ ꓟꓲ ꓪꓴ-ꓢ ꓧꓪꓸ ꓒꓱ ꓥ꓿ ꓮꓸ ꓫꓵ ꓪꓴꓸ ꓠꓬꓲ ꓥ ꓐꓯ ꓕꓯ ꓕꓲ ꓗꓪ ꓡ ꓕꓯ ꓠꓬ ꓪꓴ-ꓢ ꓐꓯ ꓘꓶ ꓟ ꓠ ꓠꓹ ꓟꓶ ꓦ ꓢꓯꓼ ꓪꓽ ꓮ ꓔꓯ ꓧꓪꓸ ꓛꓲ ꓡ ꓔꓯ ꓔꓯ ꓐꓯ ꓠꓲ ꓟꓶ ꓡ ꓟ ꓜꓲ ꓕꓲ ꓞꓲꓼ ꓞꓲ ꓪꓴꓸ ꓡ ꓕꓽ ꓐꓯ ꓠꓲ ꓧꓪꓸ ꓛꓲ ꓗ ꓡ ꓪꓴꓸ ꓡꓰ ꓗ ꓡ ꓕꓽ ꓠꓽ ꓠꓲ ꓪꓽ ꓘꓴ ꓬꓲ ꓗꓪ ꓬꓲ ꓟꓶ ꓕꓳ ꓕꓳ ꓕꓱ ꓡꓱ ꓡ ꓕꓽ ꓕꓲ ꓞꓲꓼ ꓞꓲꓼ ꓡ ꓕꓽ ꓧꓪꓸ ꓛꓲ ꓡ ꓪ꓿ ꓳꓸ ꓟ ꓡꓰ ꓐꓰ ꓕꓲ ꓗꓪ ꓞꓲꓼ ꓧꓪ ꓡꓳ ꓫꓵꓽ ꓥꓳ꓿ ꓕꓱ ꓗꓪ ꓪꓽ ꓘꓴ ꓬꓲ ꓗꓪ ꓡ ꓟ ꓠꓽ ꓠꓲ ꓮ ꓡꓲꓳ ꓐꓯ ꓠꓬ ꓣꓳ ꓮ ꓡꓲ ꓬꓰ ꓠ ꓗꓹ ꓟ꓿ ꓖꓳ ꓡꓱ ꓥ ꓟꓲ ꓕꓱ ꓗꓪ ꓟꓽ ꓡ ꓥ ꓠꓬ ꓟꓸ ꓟꓲ ꓟ ꓠꓬꓲꓸ ꓟꓲ ꓠꓯ ꓦꓬꓼ ꓡꓯꓼ ꓟꓲ ꓠꓲ ꓟꓸ ꓟꓲ ꓚ ꓟ ꓠꓬ ꓠꓬꓲ ꓟ ꓪꓴꓻ ꓛꓲ ꓔꓶꓸ ꓡꓰ ꓟꓵꓽ ꓪꓴꓽ ꓗꓪ ꓔꓶꓸ ꓔꓬ ꓥꓳ꓿ ꓮꓸ ꓫꓵ ꓥꓪ ꓙꓳ ꓚ ꓢꓴ ꓚ ꓐꓯ ꓡꓰ ꓐꓯ ꓗꓷ ꓟꓽ ꓓ꓿ ꓖꓳ ꓡꓱ ꓥ ꓟꓲ ꓠꓴ ꓟꓸ ꓟꓲ ꓠꓴ ꓑꓶ ꓗꓪ ꓟꓸ ꓟꓲ ꓕꓳ ꓶ ꓗꓪ ꓙꓳˍ ꓟ ꓕꓱ ꓟ ꓔꓯ ꓮꓽ ꓘꓶꓸ ꓣꓳ ꓚꓬ ꓥ꓿ ꓕꓱ ꓡꓱ ꓫꓵꓽ ꓔꓯ ꓣꓳ ꓘꓳ ꓣꓴ ꓜꓲ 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 ꓪꓴ-ꓢ ꓠꓯꓸꓼ ꓗꓪ ꓠꓲꓹ ꓪꓴꓽ ꓪꓴꓽ ꓔꓬ ꓕꓯ ꓬꓲ ꓠꓯꓸꓼ ꓗꓪ ꓡꓱꓼ ꓔꓬ ꓟ ꓬꓲ ꓟꓸ ꓟꓲ ꓥ꓿ ꓖꓳ ꓠꓬꓲ ꓬꓳ-ꓦ ꯊꓳ ꓶ 10 ꓕꓱ 28 ꓝꓲꓸ 29 ꓝꓲꓸ ꓗꓪ ꓐꓯˍ ꓕꓯ ꓐꓹ ꓐ ꓡꓯꓼ ꓒꓯꓹ ꓗꓪ ꓔꓬ ꓢꓴ ꓐꓱ ꓶ ꓠꓬ ꓮꓸ ꓫꓵ ꓗꓪ ꓥ ꓟꓲ ꓢꓯꓼ ꓟꓬ ꓔꓯ ꓠꓽ ꓙꓽ ꓫꓸ ꓟꓽ ꓛꓵ꓿ ꓮ ꓡꓲꓳ ꓐꓯ ꓠꓬ ꓪꓴ-ꓢ ꓡꓰ ꓣꓳ ꓔꓯ ꓠꓬꓲ ꓙ ꓗꓪꓽ ꓫꓵꓽ ꓡꓳꓸ ꓙ ꓔꓬ ꓟ ꓑꓶꓸ ꓓꓴ ꓬꓲ ꓠꓯꓸꓼ ꓗꓪ ꓕꓶꓻ ꓟ ꓥ ꓪ꓿ ꓖꓳ ꓡꓱ ꓥ ꓟ ꓑꓶꓸ ꓓꓴ ꓕꓲ ꓧꓪꓹ ꓧꓪ ꓙꓵꓻ ꓣꓳ ꓓꓴ ꓙꓳ ꓡ꓿ ꓥ ꓠꓬ ꓘꓶꓻ ꓡꓶꓽ ꓓꓴ ꓬꓲ ꓫꓵꓽ ꓬꓲ ꓙꓵꓽ ꓣꓳ ꓒ ꓕꓲ ꓗꓪ ꓓꓵꓽ ꓙꓽ ꓪꓴꓽ ꓧꓶ ꓓꓴ ꓬꓲ ꓫꓵꓽ ꓬꓲ ꓙꓵꓽ ꓔꓳꓹ ꓜꓳꓽ ꓡ ꓕꓽ ꓮ ꓡꓲ ꓬꓰ ꓠ ꓔ ꓐꓯ ꓕꓯ ꓚꓲ ꓛꓬ ꓚꓴꓽ ꓬꓲꓹ ꓓꓶꓽˍ ꓟ ꓕꓯꓽ ꓢꓲ ꓠꓬ ꓪꓴ-ꓢ ꓔꓯ ꓡꓯꓼ ꓙꓱˍ ꓟ ꓓꓽ ꓪꓴꓸ ꓬꓰ꓿ ꓪꓴ-ꓢ ꓔꓯ ꓡꓯꓼ ꓙꓱ ꓓꓳ ꓕꓽ ꓢꓲ ꓠꓲ ꓚꓲ ꓛꓬ ꓚꓴꓽ ꓬꓲꓹ ꓟ ꓓꓶꓽ ꓪꓴꓸ ꓕꓽ ꓠꓬ ꓠꓴ ꓐꓱ ꓶ ꓪ ꓜꓲ ꓥꓪ ꓐꓱ ꓶ ꓪ ꓜꓲ ꓙꓲ ꓡ ꓥꓳ꓿ ꓟꓽ ꓥ ꓢꓲ ꓠꓲ ꓣꓳ ꓮ ꓡꓲ ꓡꓱꓼ ꓟ ꓡꓱꓼ ꓟꓽ ꓠ ꓣꓳ ꓮ ꓡꓲ ꓕꓳ ꓟ ꓕꓳ ꓟꓽ ꓠ ꓣꓳ ꓐꓯ ꓕꓽ ꓢꓲ ꓠꓲ ꓗꓸ ꓠꓯꓸ ꓢ ꓡꓽ ꓡ ꓢꓲ ꓪꓴ-ꓢ ꓐꓯ ꓕꓽ ꓶ ꓦꓶꓽ ꓪꓴꓸ ꓡꓰ ꓐꓯ ꓥꓳ ꓡꓯ꓿ ꓪꓴ-ꓢ ꓠꓽ ꓪꓴꓸ ꓡꓰ ꓟꓽ ꓐꓯ ꓡ ꓐꓷˍ ꓥꓳ꓿ ꓕꓽ ꓢꓯꓼ ꓐꓯ ꓥꓳ ꓡꓯ꓿ ꓠꓴ ꓮꓽ ꓐ ꓡꓯꓼ ꓒꓯꓹ ꓠꓴ ꓡꓲ ꓐ ꓡ ꓚꓲ ꓫꓬꓹ ꓥ ꓐꓯ ꓠꓴ ꓟ ꓤ ꓠꓱ ꓐꓲ ꓐꓲ ꓕꓲ ꓜꓴ ꓟ ꓕꓲ ꓠꓶ ꓕꓲ ꓜꓴ ꓟ ꓔꓷꓹ ꓘꓹ ꓕꓲ ꓜꓴ ꓟ ꓕꓲ ꓔꓷꓹ ꓡ ꓕꓽ ꓞꓳ ꓟꓳꓽ ꓠꓲꓹ ꓟ ꓩꓴ ꓡ ꓢꓲ ꓠꓲ ꓖꓶˍ ꓕꓽ ꓬꓲ ꓪꓴꓸ ꓕꓽ ꓣꓳ ꓧꓪ ꓔ ꓪꓽ ꓡꓰ ꓔ ꓟꓵ ꓦ ꓑ ꓔꓷꓹ ꓔꓷꓹ ꓕꓽ ꓞꓳ ꓟꓳꓽ ꓞꓳ ꓟꓳꓽ ꓠꓬꓹ ꓕꓲ ꓣꓳ ꓣꓳ ꓕꓲ ꓡ ꓕꓽ ꓕꓲ ꓐꓽ ꓠꓲ ꓚꓬꓼ ꓡꓰ ꓛꓵꓽ ꓢꓲ ꓠꓲ ꓗꓷ ꓠꓴ ꓮ ꓡꓲ ꓔ ꓮ ꓐꓽ ꓔꓯ ꓠꓴ ꓡꓯꓼ ꓧꓹ ꓑꓶꓸ ꓢꓯꓼ ꓐꓯ ꓡꓳ ꓟ ꓣꓳ ꓔꓯ ꓕꓱ ꓡꓱ ꓐꓯ ꓡ ꓗꓴ꓿ ꓖꓳ ꓠꓬ ꓮ ꓡꓲ ꓘꓶꓻ ꓡꓰ ꓥ ꓟꓲ ꓙꓲ-ꓣꓴ ꓓꓴ ꓙꓳ ꓡ ꓕꓯ ꓠꓬ ꓪꓴ-ꓢ ꓡꓯꓼ ꓒꓯꓹ ꓗꓪ ꓡꓱꓼ ꓔꓬ ꓪꓴꓸ ꓟ ꓠꓬ ꓧꓪꓸ ꓒꓱ ꓓꓽ ꓟ ꓥ ꓪ꓿ ꓖꓳ ꓠꓬꓲ ꓠꓬꓲꓸ ꓟꓲ ꓣꓳ ꓟꓴꓽ ꓡꓳ ꓗꓪ ꓙꓻ ꓡꓯꓽ ꓘꓳ ꓗꓷ ꓟ ꓟꓸ ꓟꓲ ꓕꓱ ꓟ ꓠꓽ ꓠꓲ ꓬꓰ-ꓢꓴ ꓠꓬ ꓣꓳ ꓐꓱ ꓶ ꓡꓯꓼ ꓐꓳ ꓔꓶꓸ ꓗꓪ ꓫꓵꓻ ꓢꓲ ꓢꓯꓸ ꓡ ꓟ ꓶꓻ ꓥꓳꓽ ꓓꓵ ꓟ ꓠꓬ ꓮꓽ ꓠꓱ ꓦꓬꓼ ꓠꓬꓲ ꓗꓪ ꓐꓰ ꓡꓰ ꓔꓶꓸ ꓔ ꓟ ꓪꓴ-ꓢ ꓐꓯ ꓘꓶ ꓐꓲ ꓡ ꓐꓷ꓿ ꓝꓮꓲ ꓠꓬ ꓣꓳ ꓐꓱ ꓶ ꓟꓲꓽ ꓕꓯꓽ ꓢꓲ ꓗꓪ ꓒꓬꓱꓼ ꓡ ꓠ ꓗꓹ ꓟ ꓪꓴ-ꓢ ꓙ ꓟꓳ ꓘꓶꓽˍ ꓟꓲ ꓬꓲ ꓖꓳ ꓡꓱ ꓟꓽ ꓖꓳ ꓡꓰ ꓐꓲ ꓡ ꓥꓳ꓿ ꓦ ꓡꓱ ꓐꓳ ꓐꓳ ꓬꓰ ꓡꓯ ꓕꓲ ꓘꓶꓽ ꓕꓱ ꓟ ꓥ꓿ ꓠꓬꓲꓽ ꓘꓶꓽ ꓕꓲ ꓘꓶꓽ ꓥꓳ ꓗꓪ ꓠꓽ ꓠꓲ ꓮ ꓡꓲ ꓥ ꓟꓲ ꓟꓲ ꓠꓯ ꓗꓪ ꓡ ꓕꓯ ꓟꓲ ꓠꓯ ꓗꓪ ꓙꓲ-ꓣꓴ ꓓꓴ ꓠꓻ ꓫꓵꓽ ꓠꓻ ꓙꓽ ꓟꓬ ꓓꓳ ꓡ ꓡꓰ ꓓꓳ ꓡ ꓮꓽ ꓐꓽ ꓦꓲ ꓗꓪ ꓬꓲꓼ ꓡꓯ꓾ ꓮꓽ ꓐꓽ ꓓꓴ ꓡꓯꓼ ꓗꓪ ꓡꓱꓼ ꓡꓯ꓿ ꓳꓸ ꓟ ꓠꓬ ꓣꓳ ꓧꓪꓸ ꓡꓰ ꓚꓱꓹ ꓥ꓿ ꓖꓳ ꓡꓱ ꓬꓰ ꓢꓲ ꓛꓬꓻ ꓖꓴ ꓬꓲ ꓓꓵꓽ ꓙ ꓒꓳꓹ ꓬꓲꓼ ꓡ ꓚꓱꓹ ꓙ ꓡꓯ ꓐꓰ ꓓꓰꓽ ꓠꓲꓹ ꓪꓴꓽ ꓪꓴꓽ ꓔꓬ ꓪꓴ-ꓢ ꓔꓯ ꓦ ꓡꓱ ꓐꓳ ꓕꓱ ꓟ ꓗꓪ ꓐꓰ ꓡꓰ ꓣꓳ ꓠꓬ ꓧꓪꓽ ꓖꓳ ꓓꓱ ꓕꓲ ꓚꓱꓹ ꓗꓪ ꓥ ꓟꓲ ꓧꓪꓸ ꓡꓰ ꓚꓱꓹ ꓙꓳ ꓥ ꓐꓯ ꓓꓴ ꓟ ꓐꓯ ꓘꓶꓽ ꓠꓬ ꓬꓲ ꓘꓶꓽ ꓓꓽ ꓟ ꓠꓬꓲꓽ ꓘꓶꓽ ꓕꓱ ꓡꓱ ꓙ ꓡꓯꓽ ꓘꓳ ꓗꓷ ꓟ ꓥ ꓪ꓿ ꓟꓸ ꓟꓲ ꓟꓽ ꓟꓲ ꓡꓰ ꓠꓹ ꓟ ꓐꓱ ꓕꓲ ꓗꓪ ꓙꓳ ꓪꓽ ꓘꓴ ꓩꓴ ꓡ ꓢꓯꓼ ꓠꓲ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢꓺꓳ꓾ ꓠꓴ ꓔꓯ ꓫꓸ ꓟ ꓐꓯ ꓖꓴ ꓟꓽ ꓓ꓿ ꓠꓬꓲ ꓟꓲ ꓟꓲ ꓠꓯ ꓕꓱ ꓟ ꓠꓯꓸꓼ ꓗꓪ ꓦ ꓐ ꓕꓱ ꓕꓲ ꓟ ꓗꓪ ꓠꓬ ꓮ ꓡꓲ ꓗꓪ ꓥ ꓟꓲ ꓢꓯꓸ ޔꯦ ꓡ ꓑꓮꓲ ꓬꓰ ꓔꓬ ꓟ ꓥ ꓪ꓿ ꓢꓯꓸ ޔꯦ ꓡ ꓑꓮꓲ ꓬꓰ ꓔꓬ ꓟ ꓐꓰ ꓕꓲ ꓡꓰ ꓢꓯꓸ ޔꯦ ꓡ ꓟ ꓔꓯ ꓟꓳꓸ ꓶꓻ ꓥꓳꓽ ꓕꓱ ꓟ ꓠꓬ ꓬꓰ-ꓢꓴ ꓙꓲ-ꓢꓴ ꓠꓴ ꓮꓽ ꓠꓱꓸ ꓟꓶꓽ ꓠꓱ ꓗꓪ ꓚꓬꓴˍ ꓡꓰ ꓮꓸ ꓓꓯꓼ ꓲ ꓪꓽ ꓗꓪ ꓚꓬꓴˍ ꓡꓰ ꓟꓳꓸ ꓙ ꓔ ꓟ ꓑꓶꓸ ꓓꓴ ꓬꓰ-ꓢꓴ ꓚꓵ ꓚꓵ ꓫꓵꓻ ꓢꓲ ꓢꓯꓸ ޔꯦ ꓡ ꓟ ꓦꓬꓼ ꓠꓬꓲ ꓗꓪ ꓮꓽ ꓙꓵ ꓐꓲ ꓡꓰꓳ꓿ ꓖꓳ ꓟ ꓔꓯˍ ꓟꓲ ꓕꓽ ꓟꓲ ꓡꓰ ꓝꓲ ꓝꓮꓲ ꓐꓹ ꓐ ꓪꓴ-ꓢꓺꓳ꓾ ꓟꓲ ꓠꓯ ꓗꓪ ꓙꓲ-ꓣꓴ ꓓꓴ ꓡ ꓕꓯ ꓡꓱꓼ ꓑꓬ ꓠꓬꓹ ꓖꓴ꓿ ꓮꓽ ꓠꓱ ꓮꓸ ꓓꓯꓹ ꓐꓰ ꓲ ꓪꓽ ꓠꓬ ꓛꓳꓽ ꓑꓴ ꓗꓪ ꓡꓱꓼ ꓙꓰ ꓥ꓾ ꓘꓶꓽ ꓢꓶꓽ ꓒꓬꓽ ꓙꓵꓼ ꓥ꓿ ꓕꓱ ꓟ ꓫꓵꓻ ꓙꓲ ꓖꓴ ꓟꓽ ꓙꓳ꓿ ꓬꓲꓻ ꓧꓪꓽ ꓧꓪꓽ ꓠꓴ ꓓꓴ ꓡꓯꓼ ꓠꓯꓸꓼ ꓗꓪ ꓡꓱꓼ ꓢꓴ ꓒꓬꓱꓼ ꓡ ꓠꓹ ꓟ ꓠꓴ ꓤ ꓠꓴ ꓠꓴ ꓕꓲ ꓣꓳ ꓡꓰ ꓕꓲ ꓣꓳ ꓔꓯ ꓠꓬ ꓮ ꓡꓲ ꓥ ꓟꓲ ꓓꓵꓽ ꓙ ꓒꓳꓹ ꓬꓲꓼ ꓡ ꓗꓴˍ ꓟ ꓠꓲꓹ ꓟ ꓐꓰ ꓠꓲꓹ ꓡꓶꓸ ꓢꓲꓽ ꓡꓶꓸ ꓗꓴˍ ꓟ ꓠꓲꓹ ꓟ ꓕꓱ ꓟ ꓠꓬ ꓒ ꓐꓲ ꓠꓴ ꓡꓴꓽ ꓖꓶ ꓡꓯ꓿ ꓟꓸ ꓟꓲ ꓕꓱ ꓠꓬꓲꓽ ꓘꓶꓽ ꓓꓽ ꓟ ꓔꓯ ꓕꓽ ꓟꓲ ꓡꓰ ꓝꓲ ꓡꓯ ꓐꓰ ꓬꓰ-ꓢꓴ ꓙꓲ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿